ꓬꓲ ꓝꓲꓸ ꓟ ꓥꓪ ꓐꓯ ꓩꓴ ꓡꓯ 38 ꓝꓲꓸ ꓗꓪ ꓥ꓿ ꓕꓲ ꓕꓱ 38 ꓝꓲꓸ ꓗꓪ ꓑ ꓫꓬꓼ ꓵ ꓟ ꓡꓳꓹ ꓬꓲ ꓕꓽ ꓮ ꓕꓯ 36 ꓝꓲꓸ ꓗꓪ ꓚꓳ ꓪꓵꓽ ꓩꓴ ꓡ ꓠꓬ ꓔꓲ ꓬꓲ ꓤ ꓗ ꓕꓯ ꓚꓳ ꓬꓲ ꓕꓲ ꓟꓳꓼ ꓪ ꓡꓰ ꓠꓹ ꓟ ꓬꓲ ꓩꓴ ꓠꓶ ꓬꓲ ꓤ ꓘꓹ ꓡꓱ ꓐ ꓬꓲ ꓠꓽ ꓕꓲ ꓠꓲꓹ ꓟ ꓡꓱꓸꓼ ꓥꓪ ꓔꓯ ꓛꓳꓽˍ ꓠꓬꓲ ꓬꓲ ꓕꓻ ꓠꓬꓲ ꓗꓷ ꓟ ꓟꓵꓽ ꓖꓳ ꓟ ꓠꓬ ꓬꓲ ꓐꓰ ꓬꓲ ꓞꓲ ꓤ ꓡꓯꓹ ꓤ ꓐꓴ ꓔꓯ ꓖꓶˍ ꓥꓳ ꓐꓯ ꓗꓷꓳ꓿ ꓬꓯꓼ ꓘꓳ ꓧꓪ ꓠꓬ ꓠꓴ ꓪꓽ ꓑꓶꓸ ꓓꓴ ꓥꓪ ꓔꓯˍ ꓟꓲ ꓦꓶꓻ ꓔꓴ ꓡ ꓢꓲ ꓠꓴˍ ꓟꓲ ꓖꓳ ꓗꓪ ꓓꓵꓽ ꓡꓰ ꓟꓽ ꓟꓶ꓿ ꓪꓴ-ꓢ ꓖꓶ ꓥꓪ ꓔꓯ ꓖꓶ ꓮꓽ ꓔꓲ ꓠꓲꓹ ꓢꓲꓼ ꓡ ꓢꓲ ꓠꓲ ꓠꓴ ꓔꓯ ꓖꓶ ꓟꓽ ꓓꓵꓽ ꓬꓲ ꓝꓲ ꓪ ꓐꓯ ꓡ ꓪ ꓕꓱ꓿ 38 ꓝꓲ ꓠꓴ ꓔꓯ ꓬꓰ ꓙ ꓢꓴ ꓠꓴ ꓠꓶ ꓬꓲ ꓤ ꓬꓳ-ꓫꓴ ꓠꓽ ꓓꓵꓽ ꓡꓰ ꓟꓶˍ ꓥꓳ ꓕꓱ꓿ ꓕꓲ ꓘꓳ ꓘꓳ ꓠꓽ ꓣꓳ ꓪꓴ-ꓢ ꓠꓲ ꓣꓳ ꓔꓯ ꓖꓶ ꓙ ꓟꓳˍ ꓪ ꓡꓰ ꓔ ꓓꓴ ꓟ ꓟꓽ ꓪ ꓕꓽ ꓥ ꓠꓬ ꓕꓲ ꓫꓵꓽ ꓑꓶꓸ ꓓꓴ ꓠꓲ ꓶꓼ ꓤ ꓫꓱꓹ ꓤ ꓟ ꓣꓳ ꓔꓯ ꓕꓱ ꓡꓱ ꓘꓱꓻ ꓙꓰ ꓚꓳ ꓬꓲ ꓕꓽ ꓮ ꓐꓶ ꓥ ꓖꓶ ꓟꓶ ꓠ ꓔ ꓓꓴ ꓟ ꓐꓯ ꓢꓴ ꓖꓳ ꓟ ꓟꓶ ꓡꓰ ꓠꓬꓲ ꓖꓳ ꓟ ꓟꓶ ꓡꓰ ꓥ ꓡꓰ ꓬꓲꓼ ꓙꓽ ꓟꓶ ꓓꓴ ꓙꓳ꓿ ꓟꓳ-ꓫꓲ ꓖꓶ ꓕꓲ ꓔꓱꓹ ꓙꓽ ꓟꓶ ꓐꓯ 40 ꓘꓳꓼ ꓠ ꓠꓹ ꓔꓲ ꓙꓲ ꓙꓲ ꓔꓲ ꓧꓶ ꓠ ꓔꓲ ꓬꓲ-ꓢꓷ-ꓡꓰ ꓐꓱ ꓦꓰꓼ ꓙ ꓢꓴ ꓖꓶ ꓬꓲꓼ ꓙ ꓢꓴ ꓜꓲꓽ ꓟꓳꓼ ꓬꓰ ꓢꓴ ꓟꓸ ꓖꓶ ꓢꓴ ꓙꓵꓽ ꓗ ꓟꓸ ꓒ ꓬꓲ ꓥ ꓟꓲ ꓬꓲ ꓟꓶꓽ ꓡꓱꓻ ꓡꓱ ꓟ ꓗꓪ ꓠꓽ ꓠꓲ ꓬꓲ ꓥ ꓟꓲ ꓙꓵꓽ ꓗ ꓕꓯꓽ ꓢꓲ ꓘꓱꓻ ꓙꓰ ꓟ ꓟꓽ ꓙꓳ꓿ ꓥ ꓔꓯ ꓔꓬ ꓪꓴ-ꓢ ꓮꓸ ꓫꓵ ꓟꓽ ꓐꓯ ꓡ ꓓꓳ ꓦꓬꓼ ꓙꓽ ꓟꓶ ꓡꓰ ꓟꓽ ꓢꓷ꓿ ꓣꓳ ꓡꓰ ꓡꓰ ꓕꓲ ꓪꓺꓼ ꓪ ꓟꓽ ꓙꓽ ꓟꓶ ꓡ꓿ ꓮ ꓔꓲ ꓔꓲ ꓫꓵꓽ ꓕꓲ ꓫꓵꓽ ꓔꓯ ꓪꓴ-ꓢ ꓠꓴ ꓮ ꓡꓲ ꓔꓲ ꓕꓽ ꓐꓯ ꓥ ꓗꓷ ꓫꓸ ꓟꓳ ꓠꓲ ꓕꓲ ꓣꓳ ꓗꓷ ꓠꓲꓹ ꓟ ꓗꓪ ꓕꓱ ꓡꓰ ꓣꓳ ꓠꓽ ꓙꓵꓽ ꓗ ꓗ ꓪꓴ-ꓢ ꓠꓽ ꓪꓴ-ꓢ ꓖꓶ ꓕꓱ ꓡꓰ ꓒꓯꓹ ꓒꓯꓹ ꓟꓶꓽ ꓒꓯꓹ ꓔ ꓪꓳ ꓫꓵꓽ ꓥ ꓛꓲ ꓶˍ ꓡꓰ ꓣꓳ ꓠꓲꓹ ꓟ ꓗꓪ ꓓꓵꓽ ꓙ ꓛꓲ ꓡ ꓟ꓿ ꓮ ꓕꓯ ꓟꓳ-ꓫꓲ ꓔꓯ ꓟ ꓔꓯ ꓔꓱꓹ ꓠꓬꓲ ꓕꓯ ꓒꓯꓹ ꓒꓯꓹ ꓟꓶꓽ ꓒꓯꓹ ꓟꓽ ꓔ ꓐꓷ꓿ ꓮ ꓕꓯ ꓬꓳ-ꓫꓴ ꓔꓯ ꓟꓳꓸ ꓠꓽ ꓠꓲ ꓕꓲ ꓘꓳ ꓒꓯꓹ ꓒꓯꓹ ꓟꓶꓽ ꓒꓯꓹ ꓟ ꓫꓬꓹ ꓟꓽ ꓙꓳ ꓟꓽ ꓠ ꓡꓳꓸ ꓟ ꓖꓶ ꓟꓽ ꓙꓳ꓿ ꓬꓲ ꓠꓽ ꓓꓵꓽ ꓬꓰ ꓪ ꓥ꓾ ꓘꓹ ꓡꓱ ꓐꓽ ꓖꓶ ꓓꓵꓽ ꓬꓰ ꓪ ꓥ꓿ ꓟꓳ-ꓫꓲ ꓠꓴ ꓠꓽ ꓠꓲ ꓟꓽ ꓖꓶ ꓓꓵꓽ꓿ ꓬꓲ ꓠꓽ ꓟꓵꓽ ꓖꓳ ꓟ ꓣꓴ ꓟꓶ ꓗꓪ ꓛꓲ ꓥ꓿ ꓬꓳ-ꓫꓴ ꓔꓯ ꓐꓱ ꓫꓵꓽ 38 ꓝꓲ ꓗꓪ ꓬꓲ ꓠꓽ ꓟꓵꓽ ꓖꓳ ꓟ ꓔꓯ ꓣꓴ ꓟꓶ ꓗꓪ ꓛꓲ ꓬꓲ-ꓢꓷ-ꓡꓰ ꓐꓴ ꓔꓯ ꓧꓳꓽ ꓪꓴꓸ ꓟꓴ ꓢꓴ ꓧꓳꓽ ꓪꓴꓸ ꓟꓴ ꓠ ꓗꓹ ꓢꓴ ꓥ ꓠꓬꓲ ꓬꓲ ꓔꓯ ꓟꓳ-ꓫꓲꓳ ꓠꓴ ꓡꓰ ꓢꓯꓼ ꓖꓶ ꓐꓱ ꓫꓵ꓾ ꓠꓴ ꓡꓰ ꓢꓯꓼ ꓖꓶ꓿ ꓬꓲ ꓠꓲ ꓮ ꓟꓶ ꓡ ꓠꓹ ꓟ ꓫꓵꓽ ꓘꓳꓼ ꓚꓵ ꓟ ꓠꓽ ꓶꓸ ꓩꓴ ꓮ ꓧꓳ ꓢꓲ ꓠꓽ ꓔ ꓪꓴꓸ ꓗꓪ ꓔꓬ ꓟ ꓘꓶꓸ ꓠꓹ ꓟ ꓡ ꓞꓳ ꓔ ꓔꓲ꓿ ꓪꓴꓸ ꓡꓰ ꓠꓲ ꓪꓴꓸ ꓡꓰ ꓶꓸ ꓮ ꓧꓪ ꓕꓽ ꓠꓽ ꓠꓲ ꓬꓲ ꓖꓶ ꓢꓯꓼ ꓖꓶ ꓢꓯꓼ ꓪꓴꓽ ꓧꓶ ꓡ ꓥ꓿ ꓪꓴꓸ ꓡꓰ ꓠꓲ ꓠꓴ ꓮꓽ ꓘꓶꓸ ꓢꓯꓼ ꓖꓶ ꓬꓲ ꓔꓯ ꓠꓴ ꓪꓽ ꓡꓰ ꓢꓴ ꓦꓴ ꓔꓯꓹ ꓙꓰ ꓟ ꓦꓴ ꓔꓯꓹ ꓙꓰ ꓓꓴ ꓒꓬꓱꓼ ꓡ ꓥꓳ ꓐꓰ ꓐꓯ ꓗꓷ ꓟ ꓙꓲˍ ꓟ ꓐꓰ ꓥꓶˍ ꓟ ꓟꓽ ꓢꓷꓸ ꓢꓰꓽ ꓟ ꓠꓴ ꓪꓽ ꓤ ꓠꓱ ꓐꓴ ꓠꓽ ꓖꓳ ꓗꓪ ꓓꓵꓽ ꓙꓰ ꓟꓶˍ ꓥꓳ꓿ ꓟꓵꓽ ꓖꓳ ꓟ ꓠꓬ ꓬꓲ ꓪꓽ ꓡꓯꓼ ꓪ ꓬꓰ ꓠꓹ ꓟ ꓥꓪ ꓡꓰ ꓬꓲ ꓪꓽ ꓔꓯ ꓖꓶˍ ꓥꓳ꓿ ꓮ ꓟꓶ ꓬꓲ-ꓢꓷ-ꓡꓰ ꓟꓵꓽ ꓠꓬꓲꓸ ꓟꓲ ꓗꓪ ꓛꓲ ꓙꓳˍ ꓓꓴ ꓟ ꓠꓽ ꓠꓲ ꓟꓯꓼ ꓓꓻ ꓢꓲ ꓠꓲ ꓲ-ꓡꓲ ꓒ ꓠꓬ ꓗꓸ ꓡ ꓟꓵꓽ ꓔꓯ ꓢꓰꓼ ꓣꓴ ꓤ ꓕꓲ ꓟꓵꓽ ꓕꓲ ꓟꓵꓽ ꓦꓴ ꓤ꓾ ꓙ-ꓑ ꓒ ꓠꓬ ꓢꓲ-ꓥ-ꓒꓳ ꓟ ꓖꓶ ꓣꓴ ꓖꓶ꓾ ꓩꓲ-ꓡꓲ-ꓑꓲ ꓟ ꓖꓶ ꓣꓴ ꓖꓶ꓾ ꓜꓲꓽ ꓜꓲꓽ ꓑꓰꓹ ꓑꓰ ꓮ ꓡꓲ ꓟ ꓠꓲ ꓬꓲ ꓪꓽ ꓔꓯ ꓟꓽ ꓖꓴ ꓦ꓿ ꓬꓲ-ꓢꓷ-ꓡꓰ ꓟꓵꓽ ꓕꓱ ꓟ ꓠꓽ ꓠꓲ ꓮ ꓡꓲ ꓐꓯ ꓢꓲ ꓬꓲ-ꓢꓷ-ꓡꓰ ꓟꓵꓽ ꓒꓬꓱꓼ ꓡ꓿ ꓬꓲ-ꓢꓷ-ꓡꓰ ꓔꓯ ꓮ ꓡꓲ ꓟ ꓠꓲ ꓖꓶˍ꓾ ꓬꓲ-ꓢꓷ-ꓡꓰ ꓞꓳ ꓫꓵꓽ ꓔꓯ ꓮ ꓡꓲ ꓟ ꓠꓲ ꓖꓶˍ ꓟꓵꓽ ꓖꓳ ꓟ ꓪꓴ-ꓢ ꓡꓰ ꓕꓱ ꓗꓪ ꓕꓱ ꓡꓰ ꓐꓯꓳ꓿ ꓧꓶꓸ ꓕꓯ ꓬꓲ-ꓙꓲ ꓟꓵꓽ ꓗꓪ ꓚꓳ ꓡ ꓕꓽ ꓠꓽ ꓠꓲ ꓫꓸ ꓙꓵ ꓕꓽ ꓠꓽ ꓠꓲ ꓥꓪ ꓠꓴꓽ ꓤ ꓠꓱ ꓐꓴ ꓠꓽ ꓡꓲ ꓛꓲ ꓡꓲ ꓐꓽ ꓗꓪ ꓮꓽ ꓔꓳ ꓫꓵꓽˍ ꓥꓳ꓿ ꓢꓴ ꓚꓳ ꓑꓸ ꓒꓬꓱꓼ ꓬꓰ ꓠꓹ ꓟ ꓢꓴ ꓡꓯꓼ ꓑꓯꓹ ꓡꓯꓼ ꓚꓳ ꓗꓪ ꓓꓵꓽ ꓬꓰ ꓓꓴ ꓥꓳ ꓐꓯ ꓕꓽ ꓪꓴ-ꓢ ꓠꓲ ꓐꓯ ꓓꓴ ꓠꓲ ꓠꓴ ꓪꓽ ꓠꓲ ꓥꓪ ꓠꓴꓽ ꓤ ꓠꓱ ꓕꓲ ꓜꓴ ꓟ ꓠꓽ ꓢꓯꓸ ꓬꓲ ꓓꓴ ꓖꓶ ꓟꓽ ꓥ ꓪ ꓞꓳ ꓚꓳ ꓑꓸ ꓒꓬꓱꓼ ꓬꓲ ꓓꓴ ꓥꓪ ꓐꓯ ꓕꓲ ꓜꓴ ꓟ ꓔꓯ ꓠꓽ ꓠꓲ ꓥ ꓠꓲ ꓬꓲ ꓪꓽ ꓔꓯ ꓧꓳꓽ ꓗꓷ ꓓꓴ ꓥ꓿ ꓠꓴ ꓪꓽ ꓙꓵꓻ ꓠꓲꓹ ꓟꓽ ꓙꓳ ꓞꓳ ꓞꓳ ꓟꓳꓻ ꓕꓱ ꓠꓽ ꓠꓲ ꓕꓱ ꓗꓪ ꓠꓬꓹ ꓦꓲ ꓞꓲ ꓓꓴ ꓥ ꓡꓲ ꓛꓲ ꓗꓪ ꓐꓯ ꓕꓽ ꓟꓶ ꓠꓽ ꓠꓲ 40 ꓘꓳꓼ ꓐꓲ ꓡ ꓕꓽ ꓖꓳ ꓜꓴ ꓟ ꓟꓽ ꓠꓬꓲ ꓖꓳ꓿ ꓟꓳ-ꓫꓲ ꓠꓲ ꓐꓯ ꓓꓴ ꓟ ꓠꓽ ꓠꓲ ꓠꓴ ꓪꓽ ꓠꓬ ꓚꓱꓹ ꓬꓲꓼ ꓙꓰ ꓢꓲ ꓬꓲꓻ ꓡꓴ ꓐꓱ ꓠꓲ ꓗꓪ ꓙꓰˍ ꓟ ꓖꓳ ꓕꓲ ꓚꓱꓹ ꓗꓪ ꓐꓰ ꓡꓲ ꓛꓲ ꓟꓵꓽ ꓗꓪ ꓙꓰ ꓐꓯ ꓖꓶ ꓡꓺꓳ ꓐꓰ ꓠꓴ ꓪꓽ ꓔꓯ ꓐꓯ ꓖꓶ꓿ ꓮ ꓕꓯ ꓕꓲ ꓕꓱ 39 ꓝꓲꓸ ꓗꓪ ꓬꓲ ꓟꓶꓽ ꓗꓪ ꓠꓴ ꓪꓽ ꓠꓲꓹ ꓪꓴꓸ ꓓꓰ ꓐꓯ ꓗꓷ ꓟ ꓙꓲˍ ꓟ ꓐꓰ ꓥꓶˍ ꓟ ꓟꓽ ꓢꓷꓸ ꓞꓰꓽ ꓟ ꓠꓴ ꓪꓽ ꓤ ꓠꓱ ꓐꓴ ꓠꓽ ꓖꓳ ꓗꓪ ꓓꓵꓽ ꓙꓰ ꓟꓶˍ ꓥꓳ꓿ ꓟꓵꓽ ꓖꓳ ꓟ ꓠꓬ ꓬꓲ ꓪꓽ ꓡꓯꓼ ꓪ ꓬꓰ ꓠꓹ ꓟ ꓥꓪ ꓡꓰ ꓬꓲ ꓪꓽ ꓔꓯ ꓖꓶˍ ꓥꓳ꓿ ꓥꓪ ꓡꓰ ꓬꓲ ꓪꓽ ꓔꓯ ꓖꓶˍ ꓥꓳ꓿ ꓠꓬꓲꓸ ꓟꓲ ꓬꓲ-ꓢꓷ-ꓡꓰ ꓒ ꓔꓯ ꓡꓰ ꓐꓯ ꓠꓬ ꓕꓲ ꓟꓲ ꓠꓯ ꓡꓱꓸꓼ ꓠꓲ ꓠꓬꓲꓸ ꓟꓲ ꓟ ꓦꓬꓼ ꓠꓬꓲ ꓗꓪ ꓐꓯ ꓓꓴ ꓟ ꓠꓽ ꓠꓲ ꓬꓲ-ꓢꓷ-ꓡꓰ ꓒ ꓠꓴ ꓮ ꓟꓶ ꓕꓱ ꓟ ꓠꓴ ꓟꓵꓽ ꓟ ꓕꓲ ꓐꓱ ꓟ ꓠꓬ ꓒ-ꓡꓲ-ꓢꓲ-ꓔꓯ ꓙꓳ ꓝꓲ ꓐꓹ ꓪꓴꓽ ꓠ ꓔ ꓥ ꓐꓯˍ꓿ ꓪꓴ-ꓢ ꓠꓲ ꓐꓹ ꓠꓹ ꓟ ꓟꓽ ꓐꓯ ꓦ꓿ ꓒ-ꓡꓲ-ꓢꓲ-ꓔꓯ ꓖꓳ ꓟ ꓠꓽ ꓠꓲ ꓬꓴ-ꓔ ꓡ ꓞꓳ ꓖꓶ ꓟꓽ ꓥ꓿ ꓬꓲ ꓪꓽ ꓞꓳ ꓫꓵꓽ ꓫꓵꓽ ꓚ ꓟꓽ ꓙꓳ꓿ ꓬꓹ ꓡ ꓑꓶꓽ ꓒ ꓥ꓿ ꓬꓹ ꓡ ꓑꓶꓽ ꓒ ꓐꓯ ꓢꓲ ꓬꓲ ꓟꓲ ꓟ ꓗꓪ ꓠꓬꓲˍ ꓟ ꓑꓶꓸ ꓓꓴ ꓧꓶꓸ ꓕꓯ ꓢꓴ ꓠꓲ ꓬꓲ ꓟꓲ ꓟꓲ ꓟ ꓗꓪ ꓠꓬꓲˍ ꓢꓯ ꓥꓪ ꓠꓴꓽ ꓠꓬ ꓕꓲ ꓫꓵꓽ ꓞꓳ ꓤ ꓥ ꓐꓯ ꓓꓴ ꓐꓯ ꓠ ꓞꓲ ꓤ꓿ ꓬꓲ ꓪꓽ ꓗꓳ ꓡꓳ ꓗꓪ ꓚꓴꓸ ꓠꓲꓹ ꓟ ꓔꓱꓹ ꓢꓴ ꓠꓲ ꓐꓯ ꓓꓳ ꓡ ꓟ ꓠꓽ ꓥꓪ ꓠꓴꓽ ꓠꓽ ꓒ-ꓡꓲ-ꓢꓲ-ꓔꓯ ꓢꓲꓽ ꓟ ꓚꓬꓹ ꓠꓬꓲ ꓡꓯ ꓮ ꓡꓲ ꓗꓪ ꓚꓳ ꓡ ꓐꓷˍ ꓢꓲ ꓒ-ꓡꓲ-ꓢꓲ-ꓔꓯ ꓐꓱ ꓫꓵꓽ ꓫꓵꓽ ꓚ ꓫꓴꓹ ꓫꓴ ꓟꓽ ꓙꓳ꓿ ꓬꓴ-ꓔ ꓡ ꓞꓳ ꓠꓽ ꓮꓽ ꓠꓱ ꓮ ꓓꓯꓹ ꓪꓽ ꓗꓪ ꓚꓳ ꓠꓲ ꓮ-ꓐ-ꓡ ꓗꓪ ꓚꓳ ꓳ ꓟ ꓔꓯ ꓚꓲ ꓚ ꓚꓲ ꓚ ꓓꓴ ꓟ ꓠꓽ ꓫꓵꓽ ꓚ ꓡꓰ ꓠꓲ ꓕꓳ ꓗꓪ ꓐꓳ ꓔ ꓓꓴ ꓟ ꓙꓳ ꓓꓴ ꓟ ꓡꓰ ꓟꓽ ꓞꓲ꓿ ꓬꓲ ꓪꓽ ꓔꓯ ꓢꓲꓽ ꓟ ꓔꓱꓹ ꓠꓬꓲ ꓕꓽ ꓟꓳ꓿ ꓠꓱꓸ ꓐꓯ ꓞꓳ ꓫꓵꓽ ꓔꓯ ꓟꓽ ꓙꓳ ꓫꓵꓽ DNA ꓟ ꓗꓪ ꓕꓲ ꓫꓵꓽ ꓙꓳ ꓙꓳ꓿ ꓔꓬ ꓑꓶꓸ ꓓꓴ ꓠꓴ ꓬꓲ-ꓢꓷ-ꓡꓰ ꓑ ꓫꓬꓼ ꓥ ꓐꓯ ꓠꓴ ꓙꓲ ꓐꓯ ꓗꓹ ꓓꓰ ꓥ ꓖꓪ ꓖꓰ ꓠꓬꓲ ꓗꓳꓽ ꓠꓬꓲ ꓟꓽ ꓙꓳ ꓕꓽ ꓠꓴ ꓔꓯ ꓟꓽ ꓢꓳꓼ ꓡ꓿ ꓮ ꓕꓯ ꓫꓵꓽ ꓚ ꓖꓳ ꓟ ꓔꓯ ꓣꓳ ꓠꓯꓸꓼ ꓗꓪ ꓖꓳ ꓟ ꓢꓲꓽ ꓠꓯꓸꓼ ꓗꓪ ꓪꓴꓸ ꓡꓰ ꓢꓷꓸ ꓡꓰ ꓓꓴ ꓕꓲ ꓟ ꓙꓳ ꓓꓴ ꓟ ꓠꓽ ꓠꓲ ꓮꓽ ꓐꓽ ꓗꓪ ꓚꓳ ꓡ ꓪꓴꓸ ꓫꓵꓽ ꓟꓽ ꓥ ꓙꓳ꓿ ꓬꓲ ꓟ ꓗꓪ ꓚꓳ ꓡ ꓥ ꓙꓳ ꓕꓲ ꓦ ꓫꓵꓽ ꓑꓶꓸ ꓓꓴ ꓕꓱ ꓡꓱ ꓬꓰ ꓥ ꓢꓲ ꓪꓴ-ꓢ ꓠꓲ ꓪ ꓕꓯ ꓬꓰ-ꓢꓴ ꓦꓵꓻ ꓡ ꓟ ꓥ ꓟꓲ ꓬꓳ-ꓢꓴ ꓫꓵꓽ ꓚ ꓗꓪ ꓚꓳ ꓟꓽ ꓥ꓿ ꓮ ꓡꓲ ꓟ ꓫꓵꓽ ꓚ ꓚꓳ ꓐꓯˍ ꓟ-ꓡꓲ ꓕꓯ ꓪꓴꓸ ꓡꓰ ꓠꓲ ꓕꓲ ꓫꓵꓽ ꓕꓲ ꓫꓵꓽ ꓢꓪꓽ ꓕꓽ ꓠꓽ ꓠꓲ ꓮ ꓐꓶ ꓤ ꓟꓶ ꓤ ꓡꓯꓸ ꓗꓪ ꓚꓳ ꓡ ꓪꓳ ꓫꓵꓽ ꓮ ꓠꓱ ꓟꓳꓻ ꓮ ꓐꓶ ꓟ ꓣꓴ-ꓕꓱ ꓟꓽ ꓥ꓿ ꓐꓳ-ꓮ-ꓢꓲ ꓔꓯ ꓣꓴ ꓕꓯ ꓣꓴ-ꓕꓱ ꓥ ꓟꓲ ꓬꓰ-ꓢꓴ ꓬꓲ ꓒꓵꓽ ꓟ ꓕꓲ ꓟ ꓗꓷ ꓡꓰ ꓓꓴ ꓟ ꓐꓶꓽ ꓟ ꓟ ꓡꓰ ꓗꓪ ꓚꓬꓹ ꓢꓲ ꓐꓴ ꓕꓱ ꓡꓰ ꓟꓲ ꓬꓲ ꓔꓯ ꓚꓬꓹ ꓓꓴ ꓡꓰ ꓐꓳ-ꓮ-ꓢꓲ ꓗꓪ ꓚꓳ ꓚꓬꓹ ꓪ ꓡꓰ ꓖꓶ ꓐꓳ-ꓮ-ꓢꓲ ꓔꓯ ꓟꓲ ꓟꓳꓸ ꓠꓬꓲ ꓟꓽ ꓞꓷꓹ꓿ ꓟꓲ ꓠꓬꓲ ꓠꓽ ꓠꓲ ꓣꓴ-ꓕꓱ ꓔꓯ ꓟꓲ ꓠꓬꓲ ꓞꓷꓹ ꓟ ꓮꓸ ꓫꓵ ꓑꓶꓸ ꓓꓴ ꓪꓴ-ꓢ ꓠꓬ ꓬꓲ ꓔꓯ ꓙꓵꓻ ꓢꓴ ꓐꓴ ꓙꓵꓻ ꓠꓲꓹ ꓙꓳ ꓢꓴ ꓐꓴ ꓔꓯ ꓜꓱꓽ ꓢꓲ ꓠꓲ ꓬꓲ ꓟꓲꓽ ꓬꓲꓻ ꓓꓳ ꓡ ꓓꓴ ꓟ ꓕꓱ ꓟ ꓥꓳ꓿ ꓪꓴꓸ ꓡꓰ ꓠꓲ ꓣꓳ ꓢꓲꓽ ꓫꓬ ꓔꓳ ꓗꓪ ꓔꓱꓹ ꓠꓬꓲ ꓕꓯ ꓬꓳ-ꓫꓴ ꓟꓸ ꓟꓲ ꓖꓶ ꓕꓱ ꓡꓱ ꓥꓳ꓿ ꓪꓴ-ꓢ ꓠꓲ ꓟꓳ-ꓫꓲ ꓔꓯ ꓐꓯ ꓓꓴ ꓟ ꓠꓽ ꓠꓲ ꓕꓲ ꓕꓱ ꓗꓪ ꓬꓳ-ꓫꓴ ꓔꓯ ꓠꓴ ꓛꓵꓽ ꓔꓴ ꓬꓲ ꓔꓯ ꓟꓲꓽ ꓟ ꓡꓯꓼ ꓫꓵ ꓑꓵꓸ ꓮ ꓡꓲ ꓐꓯ ꓠꓬ ꓠꓴ ꓬꓲ ꓛꓲ ꓧꓳꓽ ꓢꓴ ꓠꓬ ꓥꓪ ꓡꓰ ꓬꓲ ꓔꓯ ꓢꓲ ꓔ ꓥ ꓕꓱ ꓡꓱ ꓐꓯ꓿ ꓝꓮꓲ 3 ꓕꓱ 21 ꓝꓲꓸ ꓗꓪ ꓔꓱꓹ ꓠꓬꓲ ꓡꓯ꓾ 3 ꓕꓱ 21 ꓝꓲꓸ ꓥꓪ ꓮ ꓕꓯ 3 ꓕꓱ 21 ꓝꓲꓸ 22 ꓝꓲꓸ ꓐꓰ 28 ꓝꓲꓸ ꓥ꓾ ꓢ ꓕꓱ 21 ꓝꓲꓸ꓿ ꓟꓽ ꓓ ꓟꓽ ꓢ ꓬꓲ ꓚꓵ ꓟ ꓠꓽ ꓐꓯ ꓔ ꓥ ꓟꓲ ꓒ ꓕꓲ ꓒ ꓠꓶꓽ ꓟ ꓟꓸ ꓟꓲ ꓝꓲꓸ ꓖꓶ ꓪꓴꓸ ꓗꓪ ꓓꓵꓽ ꓥ ꓥ꓿ ꓢ ꓕꓱ 21꓾ 22 ꓗꓪ ꓕꓱ ꓡꓰ ꓐꓯˍ꓿ ꓖꓳ ꓕꓯ ꓥꓪ ꓡꓰ ꓬꓳ-ꓫꓴ ꓔꓯ ꓪ ꓔꓲ ꓖꓳ ꓠꓬꓲꓽ ꓣꓳ ꓔꓯ ꓬꓰ-ꓧꓳ-ꓧꓪ ꓪꓴ-ꓢ ꓡꓰ ꓮ ꓡꓲ ꓬꓰ ꓖꓶ ꓗꓷ ꓟ ꓠꓴ ꓚꓲ ꓛꓬ ꓟꓬ ꓢꓶꓽ ꓟꓳꓻ ꓗꓷꓳ꓿ ꓠꓴ ꓛꓲ ꓬꓰ ꓠ ꓗꓹ ꓟ ꓗꓳ ꓐꓽ ꓢꓲ ꓟ ꓗꓴꓷꓼ ꓮꓽ ꓙꓵ ꓔꓯˍ ꓟꓲ ꓖꓳ ꓟ ꓡꓰ ꓐꓰ ꓬꓰ-ꓧꓳ-ꓧꓪ ꓬꓰ ꓖꓶˍ ꓥꓳ꓿ ꓠꓴ ꓐꓱ ꓶ ꓓꓵꓽ ꓙꓽ ꓙ ꓢꓴ ꓠꓬ ꓬꓰ-ꓧꓳ-ꓧꓪ ꓪꓴ-ꓢ ꓥ ꓠꓬꓲ ꓬꓲ ꓪꓽ ꓔꓯ ꓕꓽ ꓙꓳ ꓐꓯ ꓖꓶ ꓗꓷꓳ꓿ ꓛꓴꓽ ꓙꓳ ꓢꓴ ꓟꓵꓽ ꓗꓪ ꓛꓲ ꓕꓯ ꓧꓶꓸ ꓕꓯ ꓪꓴ-ꓢ ꓠꓲ ꓮ-ꓟ-ꓡꓷ-ꓘꓷ ꓡ ꓞꓳ ꓗꓪ ꓐꓰ ꓮ ꓡꓲ ꓚꓬꓴ ꓙ ꓠꓬ ꓠꓴ ꓖꓪ ꓛꓲ ꓕꓯ ꓳꓸ ꓟ ꓡꓰ ꓠꓴ ꓔꓯ ꓚꓬꓴ ꓙ ꓡ ꓥ ꓕꓽ ꓙꓳ ꓥ ꓐꓯ ꓓꓴ ꓟ 21꓾ 22 ꓝꓲꓸ ꓗꓪ ꓟꓳ-ꓫꓲ ꓠꓲ ꓪꓴꓸ ꓗꓪ ꓬꓳ-ꓫꓴ ꓔꓯ ꓟꓸ ꓖꓶˍ ꓟ ꓑꓱꓺ ꓖꓶˍ ꓟ ꓐꓯ ꓘꓶ ꓝꓮꓲ ꓟꓶꓽ ꓕꓲ ꓝꓲꓸ ꓟ 28 ꓝꓲꓸ ꓗꓪ ꓕꓱ ꓡꓰ ꓐꓯˍ꓿ ꓠꓴ ꓟꓬꓱꓽ ꓠꓬ ꓬꓳ-ꓫꓴ ꓔꓯ ꓡꓯꓼ ꓙꓱ ꓖꓶ ꓗ ꓔꓯ 26 ꓝꓲꓸ ꓚꓳ ꓪꓵꓽ ꓠꓲ ꓥ꓿ ꓖꓳ ꓡꓱ ꓥ ꓟꓲ ꓬꓰ-ꓧꓳ-ꓧꓪ ꓠꓬ ꓠꓴ ꓪꓽ ꓑꓶꓸ ꓓꓴ ꓥꓪ ꓔꓯ ꓠꓲꓹ ꓟ ꓦꓶ ꓢꓲ ꓟꓽ ꓓ ꓔꓳꓹ ꓖꓶ ꓡ꓿ ꓮꓸ ꓫꓵ ꓔꓯ ꓟꓽ ꓓ ꓔꓳꓹ ꓖꓶ ꓡ ꓐꓯ ꓔꓯ꓿ ꓖꓳ ꓡꓱ ꓠꓬꓲ ꓬꓴ-ꓔ ꓬꓲꓽ ꓟ ꓗꓳ ꓐꓽ ꓢꓲ ꓗꓪ ꓙꓳˍ ꓟ ꓙꓲˍ ꓟ ꓟꓵꓽˍ ꓐꓰ ꓡꓳꓸ ꓐꓲˍ ꓟ ꓡꓰ ꓡꓲ ꓐꓯ ꓠꓷ ꓗꓳ ꓔꓯ ꓡꓳꓸ ꓟꓳꓻ ꓠꓹ ꓟ ꓥꓪ ꓔꓯ ꓖꓳ ꓗꓪ ꓙꓰ ꓝꓲ ꓡꓯ ꓐꓰ ꓓꓰꓽ ꓗꓷ ꓣꓳ ꓟꓳ-ꓫꓲ ꓠꓲ ꓪꓴ-ꓢ ꓔꓯ ꓪꓴꓸ ꓬꓲ ꓖꓶ ꓟꓽ ꓓꓰꓽ ꓠꓬ ꓟꓽ ꓥ꓿ ꓘꓶꓸ ꓖꓰ ꓠꓲ ꓫꓬ ꓖꓪ ꓗꓳ ꓐꓽ ꓗꓪ ꓗꓳ ꓚꓵ ꓕꓯ ꓗꓷ ꓟꓳꓻ ꓟꓽ ꓐ ꓐꓽꓳ꓿ ꓪꓴ-ꓢ ꓥꓪ ꓬꓰ-ꓧꓳ-ꓧꓪ ꓥꓪ ꓖꓶ ꓖꓪ ꓙꓬ ꓠꓲ ꓮ ꓗꓸ ꓡꓰ ꓐꓯ ꓖꓶ ꓓꓰꓽ ꓝꓲ ꓡꓰ ꓟꓽ ꓐꓯ ꓕꓽ꓿ ꓖꓳ ꓡꓱ ꓥ ꓟꓲ ꓬꓰ-ꓧꓳ-ꓧꓪ ꓠꓬ ꓠꓴ ꓪꓽ ꓑꓶꓸ ꓓꓴ ꓕꓱ ꓬꓲ-ꓢꓷ-ꓡꓰ ꓞꓳ ꓫꓵꓽ ꓑꓶꓸ ꓓꓴ ꓥꓪ ꓔꓯ ꓠꓲꓹ ꓟ ꓦꓶ ꓢꓲ ꓟꓽ ꓓ ꓔꓳꓹ ꓖꓶ ꓡ꓾ ꓟꓽ ꓓ ꓔꓳꓹ ꓖꓶ ꓡ꓿ ꓬꓰ-ꓧꓳ-ꓧꓪ ꓡꓰ ꓥꓪ ꓔꓯ ꓕꓱ ꓟ ꓝꓮꓲ ꓕꓽ ꓓꓰꓽ ꓡꓯ꓿ ꓓꓻ ꓐꓯ ꓖꓶ ꓙꓳ ꓮ ꓟꓶ ꓓꓴ ꓔꓲ ꓓꓴ ꓡꓰ ꓕꓽ ꓓꓰꓽ ꓡꓯ ꓐꓱ ꓫꓵꓽ꓿ ꓕꓱ ꓗꓪ ꓕꓲ ꓟ ꓠꓽ ꓠꓲ ꓙꓳˍ ꓐꓷ ꓕꓽ ꓓꓰꓽ ꓐꓯ ꓓꓴ ꓟ ꓢꓲ ꓒꓽ ꓬꓰ-ꓢꓴ ꓠꓽ ꓠꓲ ꓠꓴ ꓪꓽ ꓥꓪ ꓟꓬꓱꓺ ꓗꓪ ꓐꓰ ꓮꓸ ꓫꓵ ꓓꓰꓽˍ ꓟꓲ ꓥꓪ ꓠ ꓠꓹ ꓖꓶˍ ꓥꓳ ꓬꓰ ꓖꓶˍ ꓥꓳ ꓐꓯ ꓡꓯ ꓥ꓿ ꓕꓱ ꓗꓪ ꓠꓽ ꓠꓲ ꓓꓰꓽ ꓟꓽ ꓓꓻ ꓫꓵꓽ ꓪꓴ-ꓢ ꓠꓲ ꓐꓯ ꓞꓷꓹ ꓗꓷ ꓓꓴ ꓟ ꓔꓯ ꓡꓽ ꓢꓲ ꓕꓽ ꓓꓰꓽ ꓠꓬꓹ ꓐꓯ ꓫꓵꓽ꓿ ꓕꓱ ꓟ ꓠꓬ ꓖꓴ ꓡꓰꓳ꓿ ꓬꓲ ꓢꓲ ꓠꓬ ꓔꓳ ꓗꓪ ꓖꓴ ꓡꓰꓳ꓿ ꓐꓯ ꓢꓲ ꓠꓲ ꓕꓽ ꓓꓰꓽ꓿ ꓠꓴ ꓠꓬ ꓬꓴ-ꓔ ꓬꓲꓽ ꓟ ꓗꓴꓸ ꓙꓰ ꓪ ꓟꓽ ꓓ꓿ ꓖꓳ ꓡꓱ ꓠꓬꓲ ꓒꓲ-ꓢꓲ-ꓗ ꓪꓽ ꓛꓲ ꓗꓪ ꓪꓴꓸ ꓓꓵ ꓗꓪ ꓓꓯ ꓙꓰ ꓢꓲ ꓠꓬꓲ ꓖꓳ ꓪꓴꓸ ꓖꓳ ꓟꓶ ꓐꓶꓽ ꓓꓵꓽ ꓐꓶꓽ ꓓꓳ ꓗꓪ ꓬꓲ ꓜꓲ ꓡꓳꓸ ꓠꓬꓲ ꓠꓴ ꓟꓬꓱꓽ ꓠꓬ ꓬꓳ-ꓫꓴ ꓔꓯ ꓡꓯꓼ ꓙꓱ ꓖꓶ ꓢꓲ ꓬꓲ ꓔꓯ ꓢꓯꓼ ꓖꓶ꓿ ꓬꓲ ꓡꓰ ꓪꓽ ꓛꓲ ꓗꓪ ꓐꓰ ꓠꓴ ꓟꓳꓻˍ ꓟ ꓟꓳꓻ ꓠꓹ ꓟ ꓟꓵꓽ ꓗꓪ ꓑ ꓫꓬꓼ ꓐꓴ ꓔꓯ ꓡꓯꓼ ꓪ ꓟꓵꓽ ꓬꓲ ꓝꓲ ꓠꓹ ꓟ ꓧꓳꓽ ꓙꓰˍ ꓥꓳ ꓐꓯ ꓖꓶˍ ꓡꓳ꓿ ꓖꓳ ꓡꓱ ꓠꓬꓲ ꓣꓳꓽ ꓠꓬ ꓐꓱ ꓒꓲ ꓳ ꓣ ꓔꓱꓹ ꓞꓹ ꓟ ꓡꓳ ꓒꓱ ꓖꓳ ꓗꓪ ꓔꓬ ꓗꓷꓳ꓿ ꓕꓱ ꓟ ꓠꓽ ꓠꓲ ꓙꓵꓽ ꓗ ꓐꓯ ꓐ ꓕꓳ ꓕꓲ ꓕꓲ ꓕꓳ ꓟ ꓗꓪ ꓠꓽ ꓠꓲ ꓬꓲ-ꓢꓷ-ꓡꓰ ꓐꓴ ꓮ ꓡꓲ ꓬꓲ-ꓙꓲ ꓟꓵꓽ ꓗꓪ ꓚꓳ ꓓꓳ ꓡ ꓓꓴ ꓟ ꓕꓲ ꓚ ꓕꓲ ꓚ ꓮ ꓡꓲ ꓪꓴ-ꓢ ꓔꓯ ꓒꓳꓹ ꓔꓳ ꓓꓴ ꓟ ꓪꓴ-ꓢ ꓠꓲ ꓬꓲ ꓔꓯ ꓘꓷ-ꓠ ꓟꓵꓽ ꓗꓪ ꓟꓽ ꓖꓰ ꓞꓲ ꓳ ꓟ ꓡꓰ ꓟꓽ ꓞꓲ ꓮꓸ ꓫꓵ ꓑꓶꓸ ꓓꓴ ꓬꓲ ꓟꓽ ꓖꓰ ꓠꓬ ꓬꓲ ꓛꓲ ꓮ ꓡꓲ ꓟ ꓔꓯ ꓧꓳꓽ ꓞꓲ ꓓꓴ ꓥ ꓐꓯ ꓓꓴ ꓟ ꓪꓴꓸ ꓟ ꓔꓯ ꓳ ꓡꓰ ꓐꓯ ꓟꓸ ꓖꓶ ꓓꓴ ꓟ ꓥ ꓪ꓿ ꓪꓴꓸ ꓟ ꓠꓬ ꓢꓴ ꓢ ꓕꓱ ꓟ 21, 22, 22 ꓞꓲ ꓗꓪ ꓟꓳ-ꓫꓲ ꓔꓯ ꓚꓴꓽ ꓬꓲ ꓖꓶ ꓐꓯ ꓓꓴ ꓕꓲ ꓫꓵꓽ ꓟ ꓟꓳ ꓣꓳ ꓔꓯ ꓟꓶ ꓠꓴ ꓟ ꓔꓲ ꓢꓰꓼ ꓦ ꓢꓲꓽ ꓠꓴ ꓔ ꓛꓲ ꓟ ꓥ꓿ ꓮ ꓗꓪ ꓮ ꓗꓪ ꓙꓳ ꓬꓲ ꓟꓽ ꓢꓷꓸ ꓐꓯ ꓓꓴ ꓟ ꓮ ꓢꓳ ꓡꓰ ꓕꓲ ꓘꓶ ꓢꓯꓼ ꓖꓶ ꓡꓯꓽ ꓘꓳ ꓟ ꓪ ꓟꓳ꓿ ꓟꓽ ꓛꓲ ꓟꓽ ꓛꓲ ꓮ ꓟꓶ ꓕꓽ ꓢꓯꓸ ꓡ ꓝꓲ ꓥ꓿ ꓪꓴꓸ ꓡꓰ ꓗꓷ ꓝꓲ ꓔꓬ ꓕꓽ ꓧꓶꓸ ꓩꓴ ꓥ꓿ ꓬꓲ ꓐꓯ ꓣꓱꓽ ꓟ ꓬꓲ ꓜꓽ ꓟ ꓮ ꓔꓲ ꓢꓰꓼ ꓦ ꓕꓽ ꓪꓴꓸ ꓡꓰ ꓓꓻ ꓝꓮꓲ ꓕꓲ ꓗꓪ ꓢ ꓟ ꓕꓲ ꓟ ꓟ 31 ꓐꓰ 32 ꓕꓱ ꓮ ꓢꓳ ꓢ ꓕꓱ ꓟ ꓔꓯ ꓑ ꓣꓳ ꓔꓱꓹ ꓠꓬꓲ ꓗꓷ꓿ 31, 31 ꓕꓱ 3 ꓝꓲ ꓐꓰ ꓜꓽ ꓟꓶ ꓠꓬ ꓔꓲ ꓙꓳˍ ꓥ ꓗꓪ ꓥ꓿ 31 ꓕꓱ ꓟ ꓗꓪ ꓔꓷꓹ ꓢꓲ ꓪꓴꓸ ꓗꓪ ꓠꓬꓲ ꓗꓴ ꓚ ꓗꓪ ꓠꓽ ꓠꓲꓹ ꓪ ꓔꓯ ꓟꓸ ꓑꓱꓸ ꓟ ꓡ ꓞꓳ ꓢꓰꓼ ꓕꓽ ꓮ ꓡꓲ ꓬꓰ ꓤ ꓪꓴꓽ ꓙꓵꓽ ꓪ ꓥ ꓙꓳ ꓮ ꓟ ꓐꓯ ꓫꓵ ꓟ ꓜꓰ ꓙꓵꓽ ꓗ ꓐꓯ ꓟꓸ ꓕꓳ ꓕꓲ ꓟ ꓘꓶꓸ ꓢꓳ ꓓꓴ ꓙꓳ꓿ ꓮꓽ ꓠꓱ ꓕꓯ ꓪꓴ-ꓢ ꓡꓰ ꓬꓲ ꓠꓲꓹ ꓡꓶꓽ ꓔꓯ ꓛꓳ ꓢꓲ ꓑ ꓫꓬꓼ ꓐꓴ ꓗꓳ ꓡꓳ ꓗꓪ ꓮ ꓡꓲꓳ ꓫꓵꓽ ꓪꓴꓸ ꓐꓴ ꓓꓰꓽ ꓜꓱꓽ ꓠꓹ ꓔ ꓮ ꓡꓲꓳ ꓫꓵꓽ ꓡ ꓐꓲ ꓬꓯꓼ ꓕꓯ ꓥꓳꓽ ꓗꓪ ꓐꓯ ꓠꓬ ꓡ ꓐꓲ ꓬꓯꓼ ꓐꓯ ꓓꓴ ꓟ ꓥꓳ꓿ ꓙꓵꓽ ꓗ ꓡꓰ ꓙꓵꓽ ꓗ ꓐꓯ ꓓꓰꓽ ꓥꓳ꓿ ꓣ ꓐꓲ ꓬꓯꓼ ꓐꓯ ꓕꓽ ꓠꓽ ꓠꓲ ꓪꓴꓸ ꓐꓴ ꓓꓰꓽ ꓟ ꓕꓱ ꓟ ꓮ ꓡꓲ ꓜꓱꓽ ꓓꓴ ꓟ ꓪꓴꓸ ꓟ ꓔꓯ ꓐꓱ ꓫꓵꓽ꓿ 31 ꓕꓱ 3 ꓝꓲ ꓗꓪ ꓝꓮꓲ ꓟꓳ-ꓫꓲ ꓡꓰ ꓬꓳ-ꓫꓴ ꓔꓯ ꓟꓲꓽ ꓡꓯꓼ ꓙꓱ ꓖꓶˍ ꓟ ꓕꓲ ꓝꓲꓸ ꓗꓪ ꓚꓳ ꓡꓰ ꓪꓵꓽ ꓬꓰ ꓡꓯ ꓥ꓿ 3 ꓝꓲꓸ ꓗꓪ ꓛꓲ ꓝꓮꓲ ꓟꓳ-ꓫꓲ ꓡꓰ ꓬꓲ-ꓢꓷ-ꓡꓰ ꓐꓴ ꓔꓯ ꓮ ꓟꓶ ꓥꓪ ꓠꓬ 120 ꓘꓳꓼ ꓙꓳˍ ꓠꓬꓲ ꓠꓴ ꓪꓽ ꓔꓯ ꓧꓳꓽ ꓢꓴ ꓬꓰ ꓟꓽ ꓘꓴꓻ꓿ ꓬꓰ-ꓧꓳ-ꓧꓪ ꓡꓰ ꓥꓪ ꓔꓯ ꓠꓴ ꓠꓽ ꓬꓴ-ꓔ ꓬꓲꓽ ꓟ ꓗꓳꓸ ꓙꓰ ꓟꓽ ꓓ ꓐꓯ ꓖꓶ ꓡꓺꓳ꓿ ꓬꓰ-ꓧꓳ-ꓧꓪ ꓠꓴ ꓪꓽ ꓪꓴ-ꓢ ꓬꓲ ꓚꓲꓸ ꓛꓬ ꓠꓬ ꓠꓴ ꓪꓽ ꓟꓲꓽ ꓕꓯꓽ ꓢꓲ ꓗꓳꓸ ꓙꓰ ꓢꓲ ꓠꓬꓲ ꓠꓴ ꓪꓽ ꓡꓰ ꓞꓳ ꓫꓵꓽ ꓐꓴ ꓔꓯ ꓓꓶꓽ ꓧꓪꓸ ꓡꓰ ꓝꓲ ꓢꓲ ꓠꓬꓲ ꓟꓵꓽ ꓖꓳ ꓟ ꓠꓬ ꓠꓴ ꓪꓽ ꓡꓯꓼ ꓪ ꓟꓵꓽ ꓒꓬꓱꓼ ꓡ ꓥꓳ꓿ ꓟꓲꓽ ꓕꓯꓽ ꓢꓲ ꓙꓲ-ꓢꓴ ꓠꓬ ꓪꓴ-ꓢ ꓠꓴ ꓪꓽ ꓔꓯ ꓖꓶˍ ꓥꓳ ꓥ꓿ ꓬꓰ-ꓧꓳ-ꓧꓪ ꓡꓰ ꓐꓯ ꓗꓷ ꓟ ꓡꓰ ꓐꓰ ꓬꓳ-ꓫꓴ ꓠꓬ ꓠꓴ ꓪꓽ ꓔꓯ ꓧꓳꓽ ꓗꓳꓸ ꓙꓰ ꓢꓴ ꓬꓰˍ ꓥꓳ꓿ ꓕꓯ 30 ꓗꓪ ꓛꓲ ꓐꓽ ꓪꓴꓸ ꓡꓰ ꓐꓯˍ ꓥ꓿ ꓬꓲꓼ ꓘꓪ 78 ꓝꓲꓸ ꓗꓪ ꓔꓱꓹ ꓠꓬꓲ ꓡꓯ꓿ ꓤ ꓟꓶ ꓠꓬꓲ ꓪꓯ ꓠꓲ ꓪꓴꓸ ꓡꓰ ꓖꓶ ꓮꓽ ꓔꓲ ꓫꓵꓸ ꓖ ꓡꓰ ꓟꓽ ꓬꓲ ꓮꓽ ꓘꓶꓸ ꓣꓳ ꓐꓱ ꓪꓽ ꓙꓲ ꓖꓴ ꓙꓳ꓿ ꓬꓰ-ꓧꓳ-ꓧꓪ ꓡꓰ ꓬ-ꓟꓳ-ꓡꓲ ꓪ ꓔꓲ ꓢꓲ ꓦꓶ ꓐꓰ ꓳ ꓗꓷˍ ꓐꓰ ꓬꓲ ꓪꓽ ꓟꓵꓽ ꓔꓯ ꓬꓰ ꓖꓶ ꓗꓷ ꓟ ꓡꓰ ꓐꓰ ꓪꓴꓸ ꓗꓪ ꓪ ꓔꓲ ꓠꓬꓲꓽ ꓣꓳ ꓥ꓿ ꓘꓷ-ꓠ ꓟꓵꓽ ꓢꓴ ꓔꓯˍ ꓟꓲ ꓖꓳ ꓡꓱ ꓬꓰ ꓖꓶ ꓢꓲ ꓬꓲ ꓪꓽ ꓔꓯ ꓐꓬ ꓡꓰ ꓝꓲˍ ꓥꓳ꓿ ꓬꓰ-ꓧꓳ-ꓧꓪ ꓡꓰ ꓠꓴ ꓪꓽ ꓔꓯ ꓬꓰ ꓙ ꓢꓲ ꓬꓲ ꓪꓽ ꓔꓯ ꓧꓪꓸ ꓡꓰˍ ꓕꓯ ꓠꓴ ꓪꓽ ꓔꓯ ꓥꓪ ꓐꓯ ꓖꓶ ꓗꓷ ꓟ ꓕꓵꓼ ꓪꓽ ꓡꓰ ꓐꓰ ꓬꓲ ꓪꓽ ꓔꓯ ꓬꓰ ꓖꓶ ꓠ ꓗꓹ ꓡꓳ꓿ ꓠꓴ ꓪꓽ ꓠꓬ ꓠꓲꓹ ꓪꓴꓽ ꓪꓴꓽ ꓬꓰ ꓬꓲ ꓪꓽ ꓔꓯ ꓕꓽ ꓙꓳ꓿ ꓮ ꓡꓲ ꓐꓯ ꓠꓬ ꓠꓴ ꓪꓽ ꓬꓰ-ꓧꓳ-ꓧꓪ ꓪꓴ-ꓢ ꓬꓲ ꓚꓲ ꓛꓬ ꓠꓬ ꓠꓴ ꓪꓽ ꓔꓯ ꓛꓳ ꓙꓰ ꓢꓲ ꓔ ꓙ ꓥꓳ꓿ ꓬꓲ ꓠꓬ ꓠꓴ ꓪꓽ ꓔꓯ ꓟꓽ ꓡꓳ ꓒꓲꓹ ꓐꓯ ꓖꓶˍ ꓡꓳ꓿ 7 ꓝꓲ ꓖꓳ ꓗꓸ ꓠꓯꓸ ꓟꓳ-ꓫꓲ ꓡꓰ ꓬꓳ-ꓫꓴ ꓔꓯ ꓘꓴ ꓔꓯꓹ ꓡ ꓢꓲ ꓬꓲ-ꓢꓷ-ꓡꓰ ꓐꓴ ꓮꓽ ꓙꓵ ꓒꓬꓱꓽ ꓕꓯ ꓗꓪ ꓕꓱ ꓡꓱ ꓐꓯ ꓖꓶˍ ꓡꓳ꓿ ꓕꓱ ꓟ ꓞꓳ ꓜꓴꓻ ꓪꓴꓸ ꓗꓪ ꓟꓸ ꓖꓶ ꓫꓵꓽ ꓔꓯ ꓐꓯˍ ꓟ ꓥ꓿ ꓡꓽ-ꓪꓴ-ꓢꓲ-ꓑꓲ-ꓗ ꓜꓱꓽ ꓢꓲ ꓠꓲ ꓠꓴ ꓪꓽ ꓒꓵꓽ ꓒ ꓐꓴ ꓬꓰ-ꓧꓳ-ꓧꓪ ꓡꓰ ꓖꓶ ꓙ ꓟꓳˍ ꓟ ꓟꓵꓽ ꓗꓪ ꓡ ꓞꓳ ꓕꓱ ꓕꓶꓽ ꓔꓯ ꓧꓳꓽ ꓙꓰ ꓢꓲ ꓡꓯꓼ ꓪ ꓟꓵꓽ ꓐꓱꓻ ꓖꓶ ꓢꓴ ꓠꓬ ꓠꓴ ꓥ ꓠꓬꓲ꓿ ꓠꓴ ꓠꓬ ꓟꓽ ꓙꓳ ꓙꓳ ꓠꓲꓹ ꓪꓴꓽ ꓪꓴꓽ ꓬꓰ꓾ ꓠꓲꓹ ꓪꓴꓽ ꓪꓴꓽ ꓡꓰ ꓬꓰ꓿ ꓠꓴ ꓔꓯ ꓧꓳꓽ ꓙꓰ ꓢꓴ ꓠꓬ ꓬꓰ-ꓧꓳ-ꓧꓪ ꓥꓪ ꓚꓲ ꓛꓬ ꓥ ꓠꓬꓲ ꓙꓳ ꓟꓽ ꓛꓵ꓿ ꓠꓲꓹ ꓟ ꓕꓽ ꓙꓬ ꓡꓰ ꓝꓲ꓿ ꓬꓲ ꓠꓬ ꓠꓴ ꓔꓯ ꓮ ꓕꓯꓽ ꓟꓲ ꓟꓽ ꓡꓳ ꓒꓲꓹ ꓐꓯˍ ꓡꓳ꓿ ꓕꓽ ꓙꓳ ꓬꓲ ꓧꓪꓽ ꓥ ꓠꓲꓹ ꓪꓴꓽ ꓪꓴꓽ ꓬꓰ꓿ ꓮ ꓐꓶ ꓕꓱ ꓟ ꓓꓯꓽ ꓢꓲ ꓗ ꓘꓶꓸ ꓗꓷ ꓐꓯ ꓟꓽ ꓠꓺ ꓡꓯ ꓪꓴ-ꓢ ꓠꓲ ꓟꓳ꓿ ꓥꓪ ꓠꓬꓹ ꓥ꓾ ꓥꓪ ꓔꓬ ꓢꓶꓽ ꓥ꓾ ꓥꓪ ꓠꓴ ꓪꓽ ꓔꓯ ꓡꓳꓸ ꓔꓬ ꓥ ꓐꓯˍ ꓟ ꓬꓲ ꓟꓸ ꓟꓲ ꓕꓱ ꓗꓪ ꓕꓱ ꓡꓰ ꓓꓳˍ ꓥ꓿ 78 ꓝꓲ ꓗꓪ ꓝꓮꓲ ꓖꓳ ꓑꓳꓸ ꓔꓲ ꓔꓶ ꓢꓲ 14 ꓝꓲꓸ 15 ꓝꓲꓸ ꓗꓪ ꓕꓱ ꓠꓬꓲ ꓪꓴꓸ ꓕꓲ ꓕꓱ ꓟ ꓔꓲ 31 ꓕꓱ ꓗꓪ ꓔꓲ ꓥ ꓙꓵꓽ ꓗ ꓐꓯ ꓟ 31 14 ꓝꓲꓸ ꓖꓳ ꓗꓸ ꓠꓯꓸ ꓬꓰ ꓧꓳꓽ ꓧꓪꓽ ꓡꓰ ꓟꓳ-ꓫꓲ ꓔꓯ ꓮ ꓟꓶ ꓠꓬ ꓠꓴ ꓫꓵꓻ ꓝꓲꓸ ꓠꓶꓽ ꓡ ꓠꓬꓲ ꓕꓱ ꓡꓱ ꓔꓬ ꓐꓯ ꓪꓴꓽ ꓢꓴ ꓔꓬ ꓟꓽ ꓙꓳ ꓓꓳ ꓫꓵꓽ ꓟꓳ꓿ ꓮ ꓐꓯ ꓠꓴ ꓔꓯ ꓢ ꓘꓪ ꓟꓶ ꓬꓰ ꓡ ꓢꓲ ꓠꓴ ꓫꓵꓻ ꓝꓲꓸ ꓛꓲ ꓡꓳ ꓥ ꓐꓯ ꓕꓽ ꓣꓳ ꓖꓶ ꓠꓲꓹ ꓟ ꓫꓸ ꓠꓲ ꓜꓻ ꓬꓲ ꓜꓽ ꓟꓽ ꓓ ꓗꓷ ꓡ ꓗꓴꓸ ꓠꓯ ꓖꓯ ꓪꓴꓸ ꓡꓰ ꓖꓶ ꓕꓲ ꓗꓪ ꓠꓽ ꓠꓲ ꓪꓴ-ꓢ ꓠꓲ ꓐꓯ ꓖꓶ ꓐꓴ ꓕꓲ ꓮꓽ ꓠꓱ ꓕꓯ ꓠꓬ ꓘꓶꓸ ꓓꓴꓽ ꓙꓽ ꓟꓶ ꓓꓴ ꓙꓳˍ ꓥ꓿ ꓟꓳ-ꓫꓲ ꓕꓱ ꓟ ꓔꓯ ꓗꓷ ꓘꓶꓸ ꓣꓳ ꓖꓶ ꓠꓲ ꓓꓴꓽ ꓙꓽ ꓪꓴꓽ ꓧꓶ ꓙ ꓟ ꓡꓰ ꓐꓰ ꓠꓲꓹ ꓟ ꓠꓻ ꓙ ꓥꓳ꓿ ꓮ ꓟꓶ ꓠꓬ ꓠꓴ ꓫꓵꓻ ꓝꓲꓸ ꓠꓶꓽ ꓡ ꓠꓬꓲ ꓠꓴ ꓠꓬ ꓬꓳ-ꓫꓴ ꓔꓯ ꓘꓴ ꓔꓯꓹ ꓡ ꓢꓲ ꓜꓲꓻ ꓡꓯꓽ ꓘꓳ ꓖꓴ ꓟꓶ ꓔꓶꓸ ꓦꓲ ꓗꓪ ꓡꓯꓼ ꓖꓳ ꓗꓪ ꓥꓪ ꓡꓰ ꓬꓳ-ꓫꓴ ꓔꓯ ꓬꓲ ꓟꓬꓱꓽ ꓡꓯꓼ ꓙꓱ ꓖꓶˍ ꓥꓳ ꓐꓯˍ ꓡꓳ꓿ ꓪꓴ-ꓢ ꓡꓰ ꓬꓳ-ꓫꓴ ꓔꓯ ꓟꓲꓽ ꓡꓯꓼ ꓙꓱ ꓖꓶˍ ꓥꓳ ꓐꓯˍ꓿ ꓖꓳ ꓡꓱ ꓠꓬ ꓟꓳ-ꓫꓲ ꓐꓰ ꓬꓳ-ꓫꓴ ꓠꓬ ꓜꓲꓼ ꓡꓯꓽ ꓘꓳ ꓖꓴ ꓟꓶ ꓔꓶꓸ ꓦꓲ ꓟꓲꓽ ꓕꓯ ꓗꓪ ꓙꓰˍ ꓡꓳ꓿ ꓖꓳ ꓕꓯ ꓬꓰ ꓧꓳꓽ ꓧꓪꓽ ꓠꓬ ꓟꓶ ꓔꓶꓸ ꓦꓲ ꓗꓹ ꓘꓶꓽ ꓕꓯꓽ ꓢꓲ ꓗꓪ ꓟꓴ ꓗꓴꓸ ꓬꓲ ꓘꓴˍ ꓐꓰ ꓬꓲ ꓔꓯ ꓫꓸ ꓕꓱ ꓡ ꓡꓳ꓿ ꓟꓴ ꓗꓴꓸ ꓟ ꓕꓱ ꓡꓰ ꓗꓹ ꓘꓶꓽ ꓟ ꓗꓪ ꓛꓲ ꓡ ꓞꓳ ꓗꓪ ꓚꓳ ꓠꓲ ꓟꓴ ꓗꓴꓸ ꓟ ꓗꓪ ꓚꓳ ꓬꓲ ꓪꓽ ꓔꓯ ꓫꓸ ꓕꓱ ꓡ ꓐꓷ꓿ ꓳ ꓟ 14 15 ꓝꓲꓸ ꓗꓪ ꓥ꓿ ꓮ ꓕꓯ 15 ꓝꓲꓸ ꓗꓪ ꓚꓳ ꓑꓳ ꓪꓵꓽ ꓝꓸ ꓬꓰ ꓠꓲ ꓥ꓿ ꓬꓰ ꓧꓳꓽ ꓧꓪꓽ ꓡꓰ ꓟꓳ-ꓫꓲ ꓔꓯ ꓟꓶ ꓤ ꓟꓽ ꓗꓷ ꓡꓰ ꓠꓬ ꓠꓴ ꓠꓽ ꓒꓵꓽ ꓒ ꓐꓴˍ ꓡꓰ ꓐꓰ ꓡꓳꓹ ꓬꓰ ꓥꓳ꓿ ꓖꓳ ꓕꓯ ꓑ ꓫꓬꓼ ꓐꓴ ꓠꓬ ꓥꓪ ꓔꓯ ꓡꓳ ꓗꓷ ꓢꓲ ꓬꓲ ꓪꓽ ꓓꓵꓽ ꓙꓰˍ ꓐꓰ ꓬꓰˍ ꓟ ꓟꓵꓽ ꓔꓬ ꓢꓴ ꓐꓴ ꓢꓲ ꓔꓯ ꓪꓴꓸ ꓓꓵ ꓕꓱꓼˍ ꓥꓳ꓿ ꓕꓲ ꓜꓴꓻ ꓟ ꓠꓽ ꓠꓲ ꓬꓲ ꓖ ꓙꓳ ꓡ ꓓꓴ ꓟꓽ ꓬꓰ ꓟꓳ-ꓫꓲꓳ ꓐꓯ ꓓꓴ ꓟ ꓕꓲ ꓗꓪ ꓐꓯ ꓢꓲ ꓐꓷ꓿ ꓦꓬꓼ ꓠꓬꓲ ꓖꓳ ꓟ ꓗꓪ ꓥꓪ ꓠꓬ ꓬꓲ ꓪꓽ ꓔꓯ ꓠꓲꓹ ꓟ ꓦꓶ ꓔꓴ ꓡ ꓢꓲ ꓞꓳ ꓛꓰꓹ ꓡꓰ ꓝꓲ ꓠꓹ ꓟ ꓬꓲ ꓪꓽ ꓔꓯ ꓐꓰ ꓥꓪ ꓒꓬꓱꓽ ꓒꓳꓹ ꓗꓷ ꓢꓲ ꓫꓸ ꓙꓵ ꓓꓴ ꓬꓲ ꓫꓵꓽ ꓬꓲ ꓙꓵꓽ ꓬꓯꓼ ꓡ ꓝꓲˍ ꓕꓯ ꓬꓲ ꓪꓽ ꓠꓽ ꓣꓳ ꓔꓯ ꓕꓱ ꓟꓬ ꓫꓵꓽ ꓗꓷ ꓡꓰˍ ꓟ ꓠꓬ ꓬꓰ ꓧꓳꓽ ꓧꓪꓽ ꓪꓴ-ꓢ ꓔꓯ ꓛꓬ ꓗꓷ ꓠꓬꓲ ꓥ ꓠꓳ ꓐꓰ ꓐꓯˍ ꓥꓳ꓿ ꓬꓲ ꓪꓽ ꓠꓬ ꓥꓪ ꓔꓯ ꓐꓰ ꓧꓹ ꓙꓰ ꓢꓲ ꓠꓱꓸ ꓐꓯꓼ ꓢꓲ ꓔꓯ ꓪꓴꓸ ꓓꓵ ꓕꓱꓼ ꓙꓰˍ ꓟ ꓖꓳ ꓕꓲ ꓠꓬꓲ ꓗꓪ ꓠꓬ ꓮ ꓡꓲ ꓥ ꓟꓲ ꓬꓲ ꓪꓽ ꓔꓯ ꓐꓰ ꓥꓪ ꓒꓬꓱꓽ ꓒꓳꓹ ꓗꓷˍ ꓥꓳ꓿ ꓥꓪ ꓔꓯ ꓐꓰ ꓧꓹ ꓗꓷ ꓠꓬ ꓬꓲ ꓪꓽ ꓠꓲꓹ ꓡꓶꓽ ꓠꓲꓹ ꓡꓶꓽ ꓔꓯ ꓛꓳ ꓢꓲ ꓕꓲ ꓡꓰ ꓙꓰ ꓗꓷ ꓟ ꓠꓬ ꓥꓪ ꓖꓶ ꓬꓲ ꓪꓽ ꓖꓬ ꓗꓪ ꓥꓪ ꓖꓼ ꓬꓰ ꓟꓽ ꓠ꓿ ꓥꓪ ꓠꓬ ꓢꓲꓽ ꓫꓬ ꓟ ꓪꓴ-ꓢ ꓬꓲ ꓪꓽ ꓗꓷ ꓠꓯꓸ ꓖꓼ ꓬꓰ ꓟꓽ ꓠ ꓐꓱ ꓫꓵ꓿ ꓥꓪ ꓠꓬ ꓕ ꓑꓳꓸ ꓔꓯ ꓢꓲ ꓒꓳꓹ ꓬꓲꓼ ꓡ ꓪ ꓥꓳ꓿ ꓪꓴ-ꓢ ꓣꓳ ꓔꓯ ꓡꓳ ꓗꓷ ꓟ ꓟꓽ ꓥ ꓐꓯ ꓫꓵ꓿ ꓬꓲ ꓪꓽ ꓡꓰ ꓪꓴ-ꓢ ꓔꓯ ꓡꓳ ꓗꓷ ꓟ ꓠꓬꓲꓸ ꓠꓬꓲ ꓟ ꓦꓬꓼ ꓠꓬꓲ ꓗꓪ ꓥ ꓟꓲ ꓪꓴ-ꓢ ꓤ ꓠꓱ ꓐꓯ ꓢꓲ ꓪꓴ-ꓢ ꓚꓱꓹ ꓗꓪ ꓟꓽ ꓫꓵ ꓪꓴ-ꓢ ꓔꓯ ꓡꓳ ꓗꓷ ꓢꓴ ꓙꓳ ꓐꓷ ꓠꓬ ꓥꓪ ꓠꓽ ꓬꓲ-ꓢꓷ-ꓡꓰ ꓑ ꓫꓬꓼ ꓥꓳ꓾ ꓥꓪ ꓠꓽ ꓪꓴ-ꓢ ꓑ ꓫꓬꓼ ꓥꓳ꓾ ꓮ ꓠꓬꓲ ꓐꓯ ꓥ ꓟꓲ ꓪꓴ-ꓢ ꓑ ꓫꓬꓼ ꓡꓰ ꓐꓰ ꓟꓽ ꓞꓳ ꓙꓳ ꓔꓬ꓾ ꓬꓲ ꓢꓶꓽ ꓟꓽ ꓓꓱꓼ ꓔꓬ꓾ ꓔꓯ ꓐꓬꓱꓽ ꓟꓽ ꓙꓳ ꓔꓬ꓾ ꓪꓴ-ꓢ ꓔꓯ ꓟꓳꓸ ꓦ ꓡꓱ ꓐꓳˍ ꓟ ꓟꓽ ꓙꓳ ꓔꓬ ꓐꓷˍ ꓠꓬ ꓪꓴ-ꓢ ꓥ ꓟꓲ ꓕꓱ ꓡꓰ ꓟꓲ ꓟꓲ ꓢꓲ ꓕꓲ ꓑꓹ ꓤ ꓕꓱ ꓡꓰ ꓦꓰꓼ ꓢꓲ ꓠꓲ ꓤ ꓣꓳ ꓒꓲꓼ ꓬꓰ ꓟ ꓔꓯ ꓩꓴ ꓠꓬꓲ ꓟ ꓐꓰ ꓕꓲ ꓡꓰ ꓣꓳ ꓐꓱ ꓔꓱꓹ ꓠꓬꓲ ꓔꓬ ꓥ ꓟꓽ ꓢꓷ꓿ ꓬꓲ-ꓢꓷ-ꓡꓰ ꓐꓱ ꓠꓬ ꓪꓴ-ꓢ ꓠꓬ ꓖꓳ ꓡꓰ ꓬꓲꓼ ꓗꓷ ꓟ ꓣꓳ ꓗꓸ ꓠꓯ ꓮꓽ ꓟꓬ ꓢꓳ ꓟꓶˍ ꓥ꓿ ꓮ ꓕꓯ ꓪꓴꓸ ꓟ ꓗꓪ ꓚꓳ ꓝꓸ ꓢꓲ ꓠꓲ ꓙꓳ 23 ꓝꓲꓸ ꓟ ꓗꓪ ꓪꓰ ꓠꓲ ꓥ꓿ 23 ꓝꓲꓸ ꓗꓪ ꓕꓱ ꓡꓰ ꓐꓯ꓾ 23 ꓝꓲꓸ ꓗꓪ ꓬꓳ-ꓫꓴ ꓔꓯ ꓟꓲꓽ ꓡꓯꓼ ꓙꓱ ꓖꓶˍ ꓟ ꓬꓰ-ꓧꓳ-ꓧꓪ ꓠꓬ ꓠꓴ ꓠꓶ ꓬꓲ ꓤ ꓬꓳ-ꓫꓴ ꓔꓯ ꓕꓵꓼ ꓪ ꓖꓶ ꓢꓲ ꓠꓴ ꓠꓬ ꓠꓲꓹ ꓪꓴꓽ ꓪꓴꓽ ꓡꓰ ꓬꓰ꓿ ꓥꓪ ꓡꓰ ꓙ ꓟꓳ ꓔ ꓟ ꓟꓵꓽ ꓗꓪ ꓬꓲ-ꓢꓷ-ꓡꓰ ꓐꓴ ꓔꓯ ꓠꓴ ꓡꓰ ꓧꓳꓽ ꓓꓵꓽ ꓙꓰ ꓠ ꓗꓹ ꓥꓳ꓿ ꓥꓪ ꓠꓬ ꓠꓴ ꓐꓰ ꓔꓬ ꓥꓳ ꓐꓯˍ ꓡꓳ꓿ ꓮ ꓕꓯ ꓬꓲ ꓔꓯ ꓪꓴꓸ ꓠꓬꓲ ꓫꓵꓽ ꓐꓯ ꓟꓸ ꓦ ꓟ ꓗꓪ ꓪꓴ-ꓢ ꓡꓰ ཚོགས་འདུ་ꓟꓲꓽ ꓙꓬ ꓗꓪ ꓢꓴ ꓐꓯ ꓙꓽ ꓙꓽ ꓟ ꓗꓪ ꓥꓪ ꓠꓬ ꓠꓴ ꓔꓯ ꓧꓪ ꓥꓳ꓾ ꓥꓪ ꓠꓬ ꓠꓴ ꓐꓰ ꓔ ꓔꓬ ꓥꓳ꓾ ꓠꓴ ꓕꓽ ꓙꓳ ꓕꓽ ꓠꓲꓹ ꓪꓴꓽ ꓬꓲ ꓪꓽ ꓔꓯ ꓕꓽ ꓙꓳ꓿ ꓕꓱ ꓡꓱ ꓐꓯ ꓖꓶˍ ꓟ ꓠꓬ ꓠꓬꓲꓸ ꓟꓲ ꓣꓳ ꓐꓱ ꓮꓸ ꓫꓵ ꓙꓳˍ ꓢꓲꓽ ꓫꓬ ꓕꓳ ꓠꓯꓸꓼ ꓗꓪ ꓢꓲ ꓒꓽ ꓬꓰ-ꓢꓴ ꓠꓬ ꓟꓴꓽ ꓗꓪ ꓗꓪ ꓓꓯ ꓙꓰ ꓕꓯ ꓝꓲ ꓓꓴ ꓐꓴ ꓔꓯ ꓟꓲꓽ ꓐꓬꓱꓽ ꓘꓶꓽ ꓡꓯꓼ ꓙꓱ ꓔꓬ꓿ ꓬꓲ ꓪꓽ ꓕꓲ ꓟꓵꓽ ꓕꓲ ꓟꓵꓽ ꓗꓪ ꓟꓸ ꓟꓲ ꓟꓸ ꓬꓲ ꓕꓯ ꓒꓳ-ꓡꓳ ꓐꓴ ꓟꓸ ꓟꓲ ꓟꓸ ꓬꓲ ꓕꓯ ꓮ ꓡꓲ ꓗꓪ ꓛꓲ ꓥ ꓟꓲ ꓟꓲꓽ ꓙ ꓟꓲꓽ ꓡꓳꓸ ꓢꓴ ꓢꓲ ꓙꓳ꓿ ꓮ ꓡꓲ ꓗꓪ ꓥ ꓟꓲ ꓟꓲꓽ ꓙ ꓟꓲꓽ ꓡꓳꓸ ꓢꓲ ꓗꓷ ꓙꓳ꓿ ꓟꓲꓽ ꓐꓬꓱꓽ ꓘꓶꓽ ꓟꓯꓻ ꓢꓴ ꓪꓽ ꓘꓴ ꓪꓽ ꓘꓴ ꓢꓲ ꓠꓲ ꓢꓷꓸ ꓢꓴ ꓐ ꓡ ꓢꓴ ꓔꓯ ꓟꓲꓽ ꓡꓯꓼ ꓙꓱ ꓫꓵ ꓛꓲ ꓔꓴ ꓖꓶ ꓫꓵ꓿ ꓬꓲ ꓪꓽ ꓫꓵ ꓕꓲ ꓗꓷ ꓟꓲ ꓓꓳꓽ ꓙꓳ ꓠꓲ ꓟꓽ ꓥ꓿ ꓪꓴ-ꓢ ꓔꓯ ꓠꓲꓹ ꓥꓪ ꓟ ꓠꓲꓹ ꓠꓵ ꓟ ꓞꓳ ꓤ ꓔꓯ ꓢꓲ ꓫꓵ꓿ ꓠꓬꓲ ꓟꓲ ꓣꓳ ꓘꓴ ꓜꓲ ꓞꓳ ꓗꓪ ꓥ ꓟꓲ ꓟꓸ ꓒ ꓙꓳ ꓕꓯ ꓠꓬ ꓟꓳ-ꓫꓲ ꓬꓰ ꓟ ꓡꓰ ꓐꓰ ꓟꓳ-ꓫꓲ ꓡꓰ ꓬꓳ-ꓫꓴ ꓔꓯ ꓢꓲ ꓟ ꓡꓰ ꓐꓰ ꓣꓳ ꓔꓯ ꓔ ꓙ ꓢꓴ ꓛꓳꓽ ꓒꓯꓹ ꓙꓲ ꓟ ꓛꓳꓽ ꓒꓯꓹ ꓦ ꓡꓱ ꓐꓳ ꓓꓻ ꓟ ꓛꓳꓽ ꓒꓯꓹ ꓟꓬꓱꓽ ꓡ ꓠꓹ ꓟ ꓮ ꓔꓳ ꓦ ꓕꓲ ꓖ ꓢꓲ ꓟꓽ ꓓ ꓐꓱ ꓫꓵ꓿ ꓟꓸ ꓒ ꓕꓲ ꓣꓳ ꓬꓰ-ꓢꓴ ꓥ ꓟꓲ ꓟꓸ ꓒ ꓟꓲꓽ ꓐꓬꓱꓼ ꓘꓶꓽ ꓟꓽ ꓟꓯꓻ ꓕꓯ ꓠꓬ ꓢꓲ ꓤ ꓥ꓿ ꓠꓽ ꓦꓬꓼ ꓠꓬꓲ ꓗꓪ ꓥꓪ ꓕꓱ ꓗꓪ ꓡ ꓠꓬ ꓟꓸ ꓒ ꓒꓲ-ꓡꓲ-ꓟꓷ ꓟꓸ ꓟꓲ ꓟꓸ ꓔꓬ ꓠꓬ ꓥꓪ ꓥ ꓟꓲ ꓢꓲ ꓤ ꓕꓲ ꓣꓳ ꓥꓳ꓿ ꓣꓳ ꓮ ꓡꓲ ꓕꓲ ꓣꓳ ꓥ ꓟꓲ ꓢꓲ ꓤ ꓡꓲ ꓣꓳ ꓥꓳ꓿ ꓕꓲ ꓧꓪꓹ ꓧꓪ ꓧꓳꓽ ꓢꓴ ꓡꓲ ꓣꓳ ꓥꓳ꓿ ꓶꓼ ꓓꓳ ꓫꓴꓹ ꓓꓳ ꓟꓲꓽ ꓗꓪ ꓢꓯꓼ ꓕꓵꓼ ꓢꓴ ꓖꓶ ꓥꓳ꓿ ꓬꓲ ꓫꓵꓹ ꓙꓵꓽ ꓟꓲꓽ ꓟꓲꓽ ꓐꓬꓱꓼ ꓘꓶꓽ ꓠꓽ ꓦꓴ ꓮꓽ ꓟꓬꓸ ꓟ ꓦꓴ ꓠ ꓔ ꓐꓯˍ ꓟ ꓐꓰ ꓕꓲ ꓡꓰ ꓠꓴ ꓪꓽ ꓔꓯˍ ꓟꓲ ꓣꓳ ꓕꓲ ꓣꓳ ꓡꓲ ꓕꓲ ꓣꓳ ꓔꓯˍ ꓟꓲ ꓕꓱ ꓡꓱ ꓙꓳ ꓡ ꓥ꓿ ꓖꓳ ꓡꓱ ꓥ ꓟꓲ ꓮꓽ ꓘꓶꓸ ꓣꓳ ꓓꓴꓽ ꓙꓽ ꓠ ꓔ ꓓꓴ ꓟ ꓠꓽ ꓠꓲ ꓬꓳ-ꓫꓴ ꓡꓰ ꓬꓲ-ꓢꓷ-ꓡꓰ ꓡ ꓞꓳ ꓐꓴ ꓔꓯ ꓧꓳꓽ ꓪꓴꓸ ꓔꓴˍ ꓕꓯ ꓟꓳ꓾ ꓧꓳꓽ ꓪꓴꓸ ꓔꓴˍ ꓕꓲ ꓠꓬꓲ ꓗꓪ ꓚꓳꓸ ꓠꓲ ꓬꓲ ꓫꓵꓻ ꓗꓪ ꓛꓲ ꓟꓳ-ꓫꓲ ꓔꓯ ꓒꓳꓹ ꓔꓳꓹ ꓠꓲ ꓱꓽ ꓠꓱ ꓠꓲ ꓬꓰ ꓓꓴ ꓟ ꓬꓳ-ꓫꓴ ꓔꓯ ꓟꓽ ꓱꓽ ꓠꓱˍ ꓥ꓾ ꓟꓽ ꓱꓽ ꓠꓱˍ꓿ ꓕꓲ ꓧꓪꓹ ꓱꓽ ꓠꓱ ꓔꓴ ꓡ ꓟ ꓦ ꓝꓮꓲ ꓣꓳ ꓢꓳ ꓓꓴ ꓙꓳˍ꓿ ꓟꓽ ꓠ ꓡꓳꓸ ꓟ ꓑꓶꓸ ꓓꓴ ꓟꓯꓼ ꓢꓲ ꓡꓯꓽ ꓘꓳ ꓘꓶꓽ ꓗꓪ ꓟꓽ ꓧꓪꓸ ꓡꓰ ꓐꓶꓽ ꓟꓽ ꓧꓪꓸ ꓬꓲ ꓕꓯ ꓬꓲ-ꓢꓷ-ꓡꓰ ꓟꓯꓼ 36 ꓣꓳ ꓫꓵꓽ ꓥ꓿ ꓬꓳ-ꓫꓴ ꓠꓽ ꓢꓲ ꓡꓯꓽ ꓘꓳ ꓟ ꓗꓪ ꓕꓲ ꓣꓳ ꓡꓰ ꓟꓽ ꓫꓵꓽ ꓠꓬꓲ ꓛꓳꓽ ꓬꓲ ꓪꓽ ꓔꓯ ꓟ ꓠꓽ ꓕꓲ ꓪꓽ ꓟ 36 ꓣꓳ ꓡꓯꓼ ꓡꓯꓼ ꓟ ꓥ ꓥ ꓟꓽ ꓥ ꓫꓵꓽ ꓡ ꓕꓽ ꓮ ꓡꓲ ꓥ ꓐꓯ ꓕꓯ ꓪꓴ-ꓢ ꓔꓯ ꓠ ꓠꓬꓲ ꓕꓯ ꓠꓴ ꓪꓽ ꓗꓳ ꓡꓳ ꓗꓪ ꓝꓴꓲ ꓙꓳˍ ꓠꓬꓲ ꓥꓪ ꓔ ꓙ ꓟꓽ ꓠ ꓡꓯꓼ ꓐꓯꓳ ꓫꓵ꓿ ꓮ ꓔꓯ ꓪꓽ ꓠꓬ ꓪꓴꓸ ꓟ ꓔꓯ ꓫꓬꓹ ꓔꓱꓹ ꓠ ꓗꓷ ꓡꓰꓳ꓿ ꓪꓴꓸ ꓡꓰ ꓖꓶ ꓑ ꓫꓵꓽ ꓐꓴ ꓠꓬ ꓬꓳ-ꓫꓴ ꓔꓯ ꓔꓱꓹ ꓔꓱꓹ ꓖꓳ ꓠꓬ ꓱꓽ ꓠꓱˍ ꓟ ꓠꓬ ꓟꓽ ꓥ꓿ ꓮ ꓡꓲ ꓗꓷ ꓡꓰ ꓥ ꓐꓯ ꓓꓴ ꓟ ꓗꓪ ꓚꓳꓸ ꓠꓲ ꓫꓵꓸ ꓡꓰꓳ ꓫꓵ꓿ ꓗꓸ ꓠꓯꓸ ꓖꓶ ꓐꓲ ꓣꓳ ꓠꓶ ꓡ ꓞꓳ ꓥ ꓟꓲ ꓬꓲ ꓔꓯ ꓪꓽ ꓔꓯ ꓗꓶꓸ ꓢꓲ ꓥꓪ ꓠꓴꓽ ꓠꓬ ꓶꓽ ꓤ ꓟ ꓟꓵꓽ ꓗꓪ ꓚꓳꓸ ꓡ ꓥ ꓐꓯˍ ꓟ ꓟꓸ ꓟꓲ ꓕꓲ ꓟ ꓙꓳˍ ꓢꓲ ꓥ꓿ ꓳꓸ ꓟ ꓡ ꓕꓯ ꓪꓴ-ꓢ ꓔꓯ ꓟꓽ ꓠ ꓠꓬꓲ ꓠꓬꓲ ꓕꓲ ꓜꓴꓽ ꓟ ꓔ ꓔꓲ ꓔꓱꓹ ꓠꓬꓲ ꓔꓱꓹ ꓠꓬꓲ ꓥ ꓥ ꓛꓳ ꓐꓯ ꓢꓲ ꓠꓲ ꓕꓲ ꓕꓳ ꓘꓶꓽ ꓫꓵꓽ ꓬꓰ ꓗꓷ ꓫꓵꓽ꓿ ꓮ ꓕꓯ ꓗꓸ ꓠꓯꓸ ꓠꓯꓸ ꓕꓱ ꓙꓱ-ꓢ ꓡꓳ ꓘꓳꓽ ꓔꓲ ꓠꓬꓲ ꓪꓴꓸ ꓫꓬꓼ ꓐꓴ ꓫꓵꓽ꓿ ꓥꓪ ꓠꓴꓽ ꓠꓬ ꓠꓬꓲ ꓶꓽ ꓤ ꓟꓯꓼ ꓟꓽ ꓚꓬꓴ ꓡ ꓥ ꓐꓯ ꓕꓽ ꓪꓴꓸ ꓐꓯ ꓕꓱ ꓟ ꓔꓯ ꓠꓲ ꓘꓶꓽ ꓫꓵꓽ ꓠꓽ ꓠꓲ ꓬꓲꓼ ꓓꓽ ꓥ ꓐꓯ ꓓꓴ ꓟ ꓮ ꓪꓽ ꓠꓯ ꓕꓱ ꓡꓱ ꓓꓵꓽ ꓙꓽ ꓢꓲ ꓠꓲ ꓪꓴ-ꓢ ꓔꓯ ꓟꓽ ꓠ ꓠꓬꓲ ꓚꓲ ꓛꓬ ꓓꓵꓽ ꓙꓽ ꓚꓱꓹ ꓔꓯ ꓪꓽ ꓪꓴꓽ ꓘꓳ ꓕꓯ ꓢꓴ ꓗꓶꓸ ꓟ ꓗꓪ ꓛꓲ ꓓꓵꓽ ꓡꓰꓳ ꓫꓵꓽ꓿ ꓪꓴ-ꓢ ꓔꓯ ꓠ ꓠꓬꓲ ꓚꓰꓼ ꓐꓯ ꓠꓽ ꓕꓲ ꓜꓴꓻ ꓟ ꓠꓽ ꓙꓱ-ꓢ ꓡꓳ ꓘꓳꓽ ꓮꓽ ꓘꓶꓸ ꓟꓽ ꓙꓲ-ꓢꓴ ꓕꓲ ꓜꓴꓻ ꓟ ꓔꓲ ꓥꓳ꓿ ꓕꓱ ꓟ ꓔꓯ ꓘꓶꓽ ꓫꓵꓽ ꓕꓽ ꓬꓰ ꓥ ꓐꓯ꓿ ꓘꓶꓽ ꓫꓵꓽ ꓬꓰ ꓠꓽ ꓬꓰ ꓗꓷ ꓠꓲ ꓬꓯꓼ ꓧꓳꓽ ꓧꓪꓽ ꓟꓲ ꓗꓪ ꓚꓳꓸ ꓠꓲ ꓘꓶꓽ ꓫꓵꓽ ꓬꓰ ꓗꓷ ꓕꓽ ꓠꓽ ꓒꓳꓹ ꓟꓽ ꓓ ꓐꓯ ꓕꓲ ꓪꓴ-ꓢ ꓠꓲ ꓕꓲ ꓜꓴꓻ ꓟ ꓔꓯ ꓠꓴ ꓪꓽ ꓓꓻ ꓟꓽ ꓓ ꓡꓰ ꓟꓶ ꓠꓽ ꓠꓲ ꓠꓴ ꓪꓽ ꓠꓲ ꓘꓶꓽ ꓫꓵꓽ ꓬꓰ ꓫꓬ ꓠꓲ ꓘꓶꓽ ꓫꓵꓽ ꓔꓯ ꓠꓽ ꓠꓲ ꓘꓱꓹ ꓟꓽ ꓓ ꓐꓱ ꓫꓵꓽ꓿ ꓪꓴꓸ ꓡꓰ ꓖꓶ ꓪ ꓔꓯ ꓚꓳ ꓑꓸ ꓠꓵ ꓟꓲꓽ ꓐꓬꓱꓼ ꓘꓶꓽ ꓑꓱꓸ ꓕꓲ ꓫꓵꓽ ꓫꓵꓽ ꓗꓪ ꓬꓲ ꓜꓲ ꓮ ꓡꓲ ꓐꓯ ꓮ ꓙꓬ ꓑꓱꓸ ꓢꓴ ꓢꓲ ꓘꓶꓽ ꓢꓴ ꓬꓲ ꓝꓲ ꓙꓳ꓿ ꓔꓬ ꓟ ꓠꓬ ꓬꓲ ꓪꓽ ꓚꓲ ꓛꓬ ꓟꓵꓽ ꓔꓬ ꓥꓳ꓿ ꓪꓴꓸ ꓡꓰ ꓥ ꓟꓲ ꓬꓲ ꓝꓲ ꓝꓲ ꓚꓳ ꓛꓲ ꓡ ꓕꓯ ꓮ ꓙꓬ ꓑꓱꓸ ꓢꓴ ꓥ ꓢꓲ ꓘꓶꓽ ꓟꓯꓻ ꓪꓴꓽ ꓢꓴ ꓥ ꓪꓴꓸ ꓗꓪ ꓢꓲꓽ ꓫꓬ ꓦꓲ ꓗꓪ ꓕꓲ ꓟꓵꓽ ꓕꓲ ꓟꓵꓽ ꓗꓪ ꓪ ꓔꓲ ꓒ ꓐꓱ ꓥ ꓡꓰ ꓥ ꓮ ꓡꓲ ꓟ ꓐꓱ ꓥ ꓡꓰ ꓥ ꓟꓲꓽ ꓜꓱꓽ ꓜꓯꓼ ꓡ ꓕꓽ ꓪꓴꓸ ꓕꓲ ꓜꓴꓻ ꓟ ꓔꓯ ꓪꓽ ꓟꓴ ꓪꓽ ꓟꓯꓸ ꓝꓴꓸ ꓧꓶꓽ ꓟ ꓬꓰ ꓢꓲ ꓠꓲ ꓜꓻ ꓠꓽ ꓖꓶ ꓤ ꓬꓲ ꓪꓽ ꓔꓱꓹ ꓪꓽ ꓟꓲꓽ ꓬꓰ ꓞꓲ ꓖꓳ ꓡꓯ ꓟꓲ ꓬꓲ ꓪꓽ ꓢꓯꓸ ꓔꓬ ꓟ ꓬꓲ ꓚꓰ ꓠꓬ ꓣꓱꓽ ꓛꓰ ꓑꓶꓸ ꓓꓴ ꓪꓴ-ꓢ ꓣꓱꓽ ꓛꓰ ꓑꓶꓸ ꓓꓴ ꓪꓴ-ꓢ ꓠꓲ ꓘꓶꓽ ꓫꓵꓽ ꓬꓰ ꓖꓶ ꓥ ꓞꓲ ꓡꓳ ꓩꓴ ꓐꓯ ꓕꓽ ꓪꓴ-ꓢ ꓔ ꓔꓲ ꓘꓶꓽ ꓫꓵꓽ ꓬꓰ ꓫꓵꓽ ꓠꓽ ꓒꓳꓹ ꓖꓶ ꓒꓳꓹ ꓓꓻ ꓐꓷ ꓐꓯ ꓡꓳ ꓫꓵꓽ꓿ ꓕꓱ ꓟ ꓔꓯ ꓓꓵꓽ ꓙ ꓕꓯ ꓪꓴ-ꓢ ꓠꓬ ꓣꓳ ꓔꓯ ꓘꓶꓽ ꓫꓵꓽ ꓬꓰ ꓟ ꓘꓶꓽ ꓫꓵꓽ ꓫꓵꓽ ꓡꓲ ꓥꓳ꓾ ꓘꓶꓽ ꓫꓵꓽ ꓡꓱ ꓗꓪ ꓟ ꓡꓲ ꓥꓳ꓿ ꓮ-ꓐ-ꓡ-ꓦ ꓔꓯ ꓘꓶꓽ ꓫꓵꓽ ꓬꓰ ꓥ ꓟꓽ ꓒꓳꓹ꓾ ꓠꓬꓲꓸ ꓟꓲ ꓗꓪ ꓛꓲ ꓟꓽ ꓒꓳꓹ꓿ ꓪꓴ-ꓢ ꓙ ꓟꓳ ꓘꓶꓽ ꓠꓬ ꓕꓲ ꓞꓲꓼ ꓕꓲ ꓑ ꓗꓪ ꓛꓲ ꓓꓻ ꓥ ꓐꓯ ꓫꓵꓽ꓿ ꓠꓬꓲꓸ ꓠꓬꓲ ꓬꓰ-ꓢꓴ ꓙꓲ-ꓢꓴ ꓠꓬ ꓘꓶꓽ ꓫꓵꓽ ꓫꓵꓽ ꓗꓪ ꓠꓴ ꓐꓰ ꓥꓪ ꓐꓰ ꓟꓲ ꓠꓯ ꓡ ꓞꓳ ꓐꓰ ꓘꓶꓽ ꓫꓵꓽ ꓬꓲ ꓔ ꓟ ꓠꓬ ꓫꓵꓽ ꓥ꓾ ꓥꓪ ꓔꓯ ꓙꓵꓻ ꓥꓪ ꓔꓯ ꓘꓳ ꓣꓴ ꓢꓴ ꓮꓽ ꓙꓵ ꓔꓯ ꓠꓬ ꓪꓴ-ꓢ ꓤ ꓠꓱ ꓒꓬꓱꓼ ꓡ ꓓꓻ ꓟ ꓥꓪ ꓠꓴ ꓪꓽ ꓔꓯ ꓙꓵꓽ ꓪ ꓖꓶ ꓗꓷ ꓐꓯ ꓫꓵꓽ꓿ ꓖꓳ ꓡꓱ ꓟꓲ ꓪꓴ-ꓢ ꓤ ꓠꓱ ꓒꓬꓱꓼ ꓡ ꓕꓯ ꓪꓴ-ꓢ ꓕꓲ ꓦꓲ ꓡ ꓞꓳ ꓞꓳ ꓙꓳ ꓙꓲꓽ ꓙꓳ ꓟ ꓡꓰ ꓐꓰ ꓞꓳ ꓙꓳ ꓪꓴꓸ ꓔꓴ ꓟ ꓠꓬ ꓕꓱ ꓗꓪ ꓫꓬꓹ ꓦꓵ ꓔ ꓪꓳ ꓐꓯ ꓡꓯ꓿ ꓠꓴ ꓠꓬ ꓪꓴ-ꓢ ꓤ ꓠꓱ ꓥ ꓐꓯ ꓢꓲ ꓠꓲ ꓪꓴꓸ ꓔꓴ ꓗꓷ꓿ ꓪꓴꓸ ꓡꓰ ꓟꓲ ꓕꓱ ꓟ ꓠꓬ ꓕꓲ ꓑꓹ ꓤ ꓕꓽ ꓓꓻ ꓣꓳ ꓫꓵꓽ꓾ ꓪ ꓡꓳ ꓫꓵꓽ꓾ ꓝꓸ ꓪ ꓣꓳ ꓫꓵꓽ ꓥ ꓪ꓿ ꓠꓴ ꓢꓲ ꓡꓯ ꓗꓹ ꓕꓲ ꓟ ꓝꓸ ꓕꓽ ꓕꓲ ꓑꓹ ꓤ ꓝꓸ ꓕꓽ ꓝꓸ ꓓꓻ ꓬꓰ ꓥ꓿ ꓢꓯꓸ ꓬꓰ ꓟꓽ ꓢꓯꓸ ꓬꓰ ꓐꓯ ꓓꓳ ꓗꓪ ꓧꓶꓹ ꓠꓽ ꓔ ꓥ꓿ ꓧꓪꓽ ꓗꓳ ꓜꓲ ꓔꓯ ꓝꓸ ꓕꓽ ꓪꓴꓸ ꓡꓰ ꓖꓶ ꓝꓸ ꓗꓷ ꓕꓯ ꓪꓴꓸ ꓡꓰ ꓟꓽ ꓖꓴ ꓬꓰ ꓫꓵꓽ꓿ ꓝꓸ ꓝꓸ ꓢꓯꓸ ꓢꓯꓸ ꓠꓲꓹ ꓢꓲ ꓓꓱꓼ ꓠꓴ ꓔ ꓪꓴꓽ ꓫꓵꓽ꓿ ꓟꓽ ꓓꓱꓼ ꓕꓽ ꓓꓶ ꓩꓴ ꓡ ꓪꓴꓽ ꓫꓵꓽ꓿ ꓪꓴꓸ ꓟ ꓐꓰ ꓕꓲ ꓡꓰ ꓪꓴ-ꓢ ꓤ ꓠꓱ ꓥ ꓟꓲ ꓢꓲ ꓒꓽ ꓬꓰ-ꓢꓴ ꓠꓯ ꓗꓪ ꓝꓸ ꓓꓵꓽ ꓠꓹ ꓔ ꓕꓯ ꓠꓬꓲ ꓣꓳ ꓞꓳ ꓙꓳ ꓟ ꓗꓪ ꓚꓳ ꓠꓲꓹ ꓬꓲ ꓢꓲ ꓓꓱꓼ ꓟꓽ ꓓꓱꓼ ꓐꓯ ꓟ ꓢꓲ ꓒꓽ ꓬꓰ-ꓢꓴ ꓠꓬ ꓠꓴ ꓠꓯꓸꓼ ꓗꓪ ꓟꓲꓽ ꓬꓰ ꓔꓬ꓿ ꓮ ꓡꓲ ꓫꓵꓽ ꓟꓲꓽ ꓬꓰ ꓢꓴ ꓥ꓿ ꓕꓲ ꓐꓱ ꓠꓬ ꓔꓱꓹ ꓔꓱꓹ ꓡꓰ ꓬꓰ ꓢꓴ꓾ ꓕꓲ ꓐꓱ ꓠꓬ ꓗꓷ ꓟꓽ ꓔꓱꓹ ꓔꓱꓹ ꓬꓰ ꓢꓴ꓾ ꓕꓲ ꓐꓱ ꓠꓬ ꓗꓷ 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 ꓓ ꓘꓴꓽ ꓗꓷ ꓘꓴꓽ ꓓ ꓮ ꓔꓲꓸ ꓤ ꓖꓶ ꓖꓳꓼ ꓓ ꓪꓴ-ꓢ ꓠꓽ ꓥꓪ ꓔꓯ ꓠꓽ ꓮꓸ ꓫꓵ ꓠꓽ ꓟꓽ ꓬꓲꓼ ꓡ ꓗꓳꓸ ꓠꓯꓸꓼ ꓐꓯ ꓠꓲ ꓪꓴꓸ ꓡꓰ ꓙꓽ ꓟꓳ ꓓꓴ ꓙꓳ꓿ ꓪꓴ-ꓢ ꓣꓱꓽ ꓛꓰ ꓠꓬ ꓣꓳ ꓔꓯ ꓬꓰ ꓙ ꓥꓳ꓿ ꓖꓳ ꓡꓱ ꓥ ꓟꓲ ꓬꓰ ꓓꓻ ꓥ ꓐꓯ ꓢꓲ ꓠꓴ ꓔꓯ ꓡꓲ ꓬꓰ ꓝꓲˍ ꓟ ꓖꓶ ꓥꓪ ꓔꓯ ꓡꓲ ꓬꓰ ꓝꓲˍ ꓟ ꓠꓬ ꓟꓽ ꓥ ꓐꓯꓳ ꓫꓵ꓿ ꓮ ꓡꓲ ꓥ ꓟꓲ ꓟꓽ ꓫꓬꓹ ꓔꓱꓹ ꓥꓳ ꓐꓯ ꓠꓽ ꓠꓲ ꓫꓸ ꓠꓯꓸ ꓪ ꓠꓬꓲ ꓟꓳꓼ ꓘꓶꓻ ꓣꓳ ꓡ ꓓꓴ ꓟ ꓔꓯ ꓠꓯ ꓒꓬꓽ ꓠ ꓗꓷ ꓡꓰ ꓥ꓿ ꓣꓳ ꓠꓯꓸꓼ ꓗꓪ ꓝꓴꓲ ꓟ ꓬꓲ ꓘꓶꓻ ꓘꓶꓻ ꓡ ꓥꓳ ꓐꓯ ꓠꓽ ꓠꓲ ꓟꓲ ꓓꓽ ꓟ ꓑꓹ ꓩꓴ ꓠ ꓗꓷ ꓡꓰ꓿ ꓪꓴꓸ ꓠꓬꓲ ꓗꓪ ꓛꓲ ꓟꓽ ꓠꓯꓸ ꓠꓹ ꓟ ꓐꓱ ꓟ ꓠꓲꓹ ꓟ ꓠꓴꓽ ꓢꓲ ꓠꓲ ꓙ ꓣꓳ ꓠꓲꓹ ꓗꓪ ꓐꓰ ꓮꓽ ꓔꓲꓸ ꓤ ꓧꓶꓸ ꓬꓰ ꓪ ꓔꓯ ꓐꓰ ꓠꓲꓹ ꓞꓲ ꓬꓲ ꓡꓯ꓾ ꓮꓽ ꓔꓲꓸ ꓤ ꓕꓲ ꓗꓹ ꓐꓰ ꓠꓲꓹ ꓞꓲ ꓬꓲ ꓡꓯ꓿ ꓮ ꓡꓲ ꓥ ꓟꓲ ꓓ-ꓪꓵ ꓪ ꓔꓲ ꓠꓲ ꓬꓰ ꓟ ꓐꓰ ꓕꓲ ꓡꓰ ꓮ ꓡꓲ ꓫꓵꓽ ꓥꓳꓽ ꓬꓲ ꓧꓶꓸ ꓙꓰ ꓥ ꓟꓲ ꓠꓲꓹ ꓞꓲ ꓬꓲ ꓡ ꓢꓴ ꓡꓰ ꓐꓰ ꓬꓲ ꓤ ꓣꓳ ꓒꓲꓼ ꓬꓰ ꓟ ꓠꓬ ꓜꓱꓽ ꓠꓹ ꓔ ꓟ ꓜꓱꓽ ꓖꓴ ꓛꓬ ꓠꓹ ꓔ ꓟ ꓛꓬ ꓖꓴ ꓕꓽ ꓢꓲ ꓠꓲ ꓮ ꓡꓲ ꓟꓽ ꓬꓲ ꓕꓽ ꓢꓲ ꓬꓲ ꓒ ꓚ ꓬꓲ ꓡ ꓓꓴ ꓟ ꓪꓴꓸ ꓡꓰ ꓐꓯ ꓡꓰ ꓡ ꓡ ꓕꓽ ꓠꓽ ꓪꓴ-ꓢ ꓠꓽ ꓘꓴ ꓠꓽ ꓘꓴ ꓣꓴ ꓥ ꓟꓲ ꓠꓴ ꓔꓯ ꓥꓪ ꓔꓯ ꓖꓳ ꓡꓱ ꓗꓷ ꓡꓰ ꓟ ꓙꓵꓹ ꓙꓳˍ ꓐꓷˍ ꓠꓬ ꓮꓽ ꓧꓪꓹ ꓬꓲꓼ ꓡ ꓬꓲ ꓙꓵꓹ ꓟꓽ ꓙꓳ ꓕꓯ ꓖꓪ ꓮ ꓪꓯꓼ ꓐꓱ ꓟ ꓗꓪ ꓫꓵꓻ ꓕꓽ ꓡꓰ ꓬꓰ ꓐꓯ꓿ ꓬꓲ ꓙꓵꓹ ꓙꓳˍ ꓕꓯ ꓠꓲꓹ ꓞꓹ ꓡ ꓡꓯ꓿ ꓪꓴꓸ ꓡꓰ ꓔꓲ ꓪꓴꓸ ꓡꓰ ꓢꓸ ꓬꓲꓼ ꓓꓴ ꓧꓪ ꓢꓲ ꓠꓲ ꓮꓸ ꓟꓽ ꓛꓲ ꓫꓸ ꓠꓯꓸ ꓪ ꓠꓬꓲ ꓖꓶ ꓠꓲꓹ ꓟ ꓡꓶꓸ ꓓ ꓥ ꓐꓯ ꓓꓴ ꓟ ꓖꓶ ꓕꓽ ꓐꓯ ꓐꓱ ꓫꓵ꓿ ꓪꓴ-ꓢ ꓣꓱꓽ ꓛꓰ ꓔꓯ ꓕꓽ ꓗꓱꓸ ꓤ ꓐꓱ ꓫꓵ꓿ ꓬꓲ ꓖꓶˍ ꓥꓳ ꓣꓱꓽ ꓛꓰ ꓠꓬ ꓪꓴꓸ ꓡꓰ ꓖꓶ ꓬꓲ ꓔꓯ ꓥ ꓠꓴ ꓔꓯ ꓟꓽ ꓥ ꓥꓪ ꓔꓯ ꓟꓽ ꓥ꓿ ꓬꓲ ꓖꓶˍ ꓟ ꓣꓱꓽ ꓛꓰ ꓕꓱ ꓟ ꓔꓯ ꓠꓽ ꓠꓲ ꓕꓯ ꓥꓳ ꓐꓯ ꓕꓽ ꓠꓽ ꓠꓲ ꓛꓳꓹ ꓬꓲ ꓳ ꓗꓽ ꓐꓯ ꓫꓵ꓿ ꓛꓳꓹ ꓬꓲ ꓳ ꓗꓽ ꓕꓲ ꓫꓵꓽ ꓟ ꓣꓳ ꓟꓽ ꓬꓰ ꓠꓹ ꓟ ꓤ ꓟꓳ ꓠꓽ ꓔ꓿ ꓖ ꓪꓴ-ꓢ ꓠꓽ ꓣꓱꓽ ꓛꓰ ꓐꓰ ꓞꓹ ꓫꓬꓹ ꓠꓲ ꓐꓯ ꓢꓲ ꓡꓲ ꓚ ꓡꓰ ꓡꓲ ꓮ ꓫꓵ ꓟꓽ ꓥ ꓛꓲ ꓶˍ ꓡꓰ ꓐꓯ ꓠꓲ ꓳ ꓟ ꓔꓯ ꓐꓯ ꓫꓵ ꓛꓳꓹ ꓬꓲ ꓳ ꓗꓽ ꓐꓯ ꓓꓴ ꓟ ꓟꓽ ꓥ꓿ ꓪꓴ-ꓢ ꓠꓽ ꓬꓲ ꓚ ꓐꓯ ꓫꓬ ꓟ ꓐꓯ ꓓꓴ ꓟ ꓣꓳ ꓟꓽ ꓛꓲ ꓫꓬꓹ ꓔ ꓫꓵ꓿ ꓪꓴ-ꓢ ꓐꓯ ꓕꓯ ꓬꓲ ꓚ ꓥꓳ ꓟꓽ ꓥ꓿ ꓮ ꓕꓯ ꓟꓳ-ꓫꓲ ꓔꓯ ꓠꓬ ꓑ ꓫꓬꓼ ꓐꓴ ꓖꓶ ꓠꓲ ꓮꓽ ꓟꓬꓹ ꓕꓱ ꓡꓱ ꓒꓳꓹ ꓔꓳꓹ ꓟ ꓐꓰ ꓕꓱ ꓡꓱ ꓪꓴ-ꓢ ꓔꓯ ꓖꓶ ꓒꓳꓹ ꓔꓳꓹ ꓬꓯꓼ꓿ ꓟꓳ-ꓫꓲ ꓔꓯ ꓱꓽ ꓠꓱˍ ꓟ ꓠꓬ ꓪꓴ-ꓢ ꓔꓯ ꓕꓯꓼ ꓤꓯꓼ ꓟ ꓑꓶꓸ ꓓꓴ ꓠꓬꓲꓽ ꓞꓲ ꓗꓳꓽ ꓖꓽ ꓑꓳꓸ ꓟ ꓠꓬ ꓙꓵꓽ ꓫꓵ ꓖꓴ ꓞꓲ꓿ ꓟꓳ-ꓫꓲ ꓥ ꓟꓲ ꓪꓴ-ꓢ ꓔꓯ ꓮꓽ ꓔꓲꓸ ꓤ ꓜꓲꓽ ꓪꓴꓽ ꓡꓳꓹ ꓬꓲ ꓪꓽ ꓡꓰ ꓗꓷ ꓓꓴ ꓕꓲ ꓧꓪꓸ ꓤ ꓟ ꓗꓪ ꓚꓱꓹ ꓠꓲ ꓬꓲ ꓔꓯ ꓖꓶ ꓟꓸ ꓓꓴ ꓕꓱ ꓡꓱ ꓙꓳ ꓡꓰ ꓪ꓿ ꓥꓪ ꓕꓲ ꓘꓶꓽ ꓐꓯ ꓠꓲꓹ ꓫꓵ ꓓꓴ ꓟ ꓠꓽ ꓠꓲ ꓟꓲꓽ ꓐꓬꓱꓼ ꓘꓶꓽ ꓟꓯꓻ ꓢꓴ ꓟꓸ ꓒ ꓟꓲꓽ ꓬꓰ ꓢꓴ ꓕꓱ ꓟ ꓠꓬ ꓡꓳꓽˍ ꓟ ꓟꓲꓽ ꓟꓽ ꓥ꓿ ꓮꓸ ꓫꓵ ꓑꓶꓸ ꓓꓴ ꓮꓽ ꓟꓬꓹ ꓟ ꓔꓯ ꓗꓪꓽ ꓫꓵꓽ ꓠꓽ ꓔ ꓬꓳ-ꓫꓴ ꓖꓶ ꓖꓳ ꓡꓱ ꓥꓳ꓿ ꓪꓴꓸ ꓠꓲ ꓪꓴ-ꓢ ꓠꓲ ꓔꓯ ꓐꓯ ꓓꓴ ꓟ ꓠꓽ ꓠꓲ ꓠꓴ ꓠꓲ ꓬꓰ ꓓꓴ ꓟ ꓠꓲ ꓧꓳꓽ ꓠꓹ ꓟ ꓐꓱ ꓬꓲ ꓧꓳꓽ ꓔꓶꓸ ꓗꓪ ꓬꓲ ꓐꓱ ꓖꓶ ꓔꓶꓸ ꓗꓪ ꓬꓲ ꓠꓬꓹ ꓖꓴ ꓗꓪ ꓬꓲ ꓢꓷꓸ ꓚꓱꓹ ꓗꓪ ꓮꓽ ꓙꓵ ꓕꓲ ꓫꓵꓽ ꓡꓰ ꓕꓲ ꓫꓵꓽ ꓠꓴ ꓠꓲ ꓮꓽ ꓚꓵ ꓐꓰ ꓟꓸ ꓥ ꓟꓲꓽ ꓬꓲ ꓐ ꓡ ꓢꓴ ꓔꓯ ꓔꓶ ꓥ ꓐꓯ ꓓꓴ ꓟ ꓗꓸ ꓠꓯꓸ ꓡꓯꓼ ꓫꓵ ꓡꓯꓼ ꓫꓵ ꓪꓴ-ꓢ ꓠꓲ ꓬꓳ-ꓫꓴ ꓔꓯ ꓢꓯꓼ ꓖꓶ ꓬꓲꓼ ꓠꓬꓲꓸ ꓖꓶ꓿ ꓠꓬꓲꓸ ꓠꓬꓲ ꓟ ꓟꓲꓽ ꓙ ꓟꓲꓽ ꓡꓳꓸ ꓢꓴ ꓐꓴ ꓟꓸ ꓒ ꓐꓴ ꓥ ꓟꓲ ꓕꓱ ꓡꓱ ꓥꓳ꓿ ꓠꓴ ꓟꓲꓽ ꓟ ꓟꓽ ꓟꓯꓻ ꓕꓯ ꓠꓬ ꓢꓲ ꓤ ꓥ꓿ ꓟꓲꓽ ꓟꓯꓻ ꓗꓷ ꓕꓯ ꓠꓬ ꓟꓲꓽ ꓟꓯꓻ ꓢꓴ ꓪꓴ-ꓢ ꓚꓳ ꓑꓸ ꓢꓴ ꓓꓯꓽ ꓢꓲ ꓕꓲ ꓩꓴꓸ ꓞꓳ ꓙꓳ ꓚꓱꓹ ꓗꓪ ꓢꓴ ꓠꓴ ꓔꓯ ꓡꓳꓸ ꓡ ꓥ꓿ ꓕꓱ ꓟ ꓔꓯ ꓓꓰꓺ ꓖꓴ ꓟꓽ ꓧꓪ ꓟ ꓠꓬ ꓠꓴ ꓟꓲꓽ ꓟꓯꓻ ꓠꓬ ꓠꓴ ꓔꓯ ꓓꓰꓺ ꓖꓴ ꓧꓪ ꓡ ꓫꓵ ꓕꓯ ꓟꓲꓽ ꓙ ꓒ ꓐꓯˍ ꓟ ꓕꓯ ꓟꓲꓽ ꓙ ꓒ ꓟ ꓥ ꓕꓯ ꓮ ꓘꓶꓸ ꓟꓽ ꓐꓯ ꓫꓵ꓿ ꓠꓴ ꓡꓰ ꓥ ꓡꓰ ꓮ ꓘꓶꓸ ꓟꓽ ꓫꓱꓸ ꓮ ꓘꓳ ꓓꓴ ꓟꓽ ꓙꓳ꓿ ꓳ ꓡꓱ ꓖꓶ ꓟꓲꓽ ꓙ ꓟꓲꓽ ꓟꓯꓻ ꓒ ꓟꓯꓻ ꓟꓸ ꓒ ꓕꓲ ꓟ ꓒ ꓒꓬꓱꓼ ꓡ ꓠꓽ ꓮ ꓕꓯ ꓟꓸ ꓒ ꓟ ꓟꓸ ꓒ ꓟ ꓕꓱ ꓡꓱ ꓗꓶꓸ ꓗꓪ ꓠꓬ ꓟꓸ ꓒ ꓟ ꓖꓳ ꓡꓱ ꓬꓰ ꓗꓪ ꓠꓬ ꓢꓴ ꓔꓯ ꓠꓽ ꓬꓰ ꓟꓽ ꓓ ꓐꓯ ꓬꓲ ꓠꓽ ꓠꓲ ꓬꓰ ꓕꓱ ꓕꓱ ꓡꓱ ꓣꓳ ꓔꓯ ꓓꓰꓺ ꓖꓴ ꓧꓪ ꓡꓳ ꓫꓵ꓿ ꓖꓳ ꓡꓱ ꓐꓯ ꓓꓴ ꓟꓽ ꓙꓳ ꓠꓹ ꓟ ꓟꓲꓽ ꓟꓯꓻ ꓢꓴ ꓐꓴ ꓠꓬ ꓮꓽ ꓘꓶꓸ ꓧꓪꓸ ꓛꓲ ꓠꓽ ꓔ꓿ ꓟꓳ-ꓫꓲ ꓥ ꓟꓲ ꓢꓴ ꓡꓰ ꓞꓲ ꓬꓲ ꓟꓽ ꓱꓽ ꓠꓱ ꓡꓯ ꓕꓲ ꓧꓶꓸ ꓓꓰ ꓮꓽ ꓔꓲꓸ ꓤ ꓞꓳ ꓬꓲ ꓡꓰ ꓖ ꓠꓲ ꓬꓲ ꓠꓽ ꓟꓲꓽ ꓟꓯꓻ ꓜꓴ ꓮꓽ ꓙꓵ ꓪꓴꓸ ꓗꓪ ꓟꓲꓽ ꓟꓯꓻ ꓢꓴ ꓥ ꓑꓶꓸ ꓓꓴ ꓟꓸ ꓙꓽ ꓟ ꓖꓶ ꓢꓴ ꓠꓬ ꓟꓽ ꓞꓲ ꓟꓯꓻ ꓠ ꓗꓹ ꓡꓰ ꓫꓵ ꓥ꓿ ꓢꓴ ꓔꓯ ꓠꓽ ꓠꓲ ꓮꓽ ꓔꓲꓸ ꓔꓲꓸ ꓱꓽ ꓠꓱ ꓓꓴ ꓟ ꓔꓯ ꓠꓽ ꓠꓲ ꓫꓵꓻ ꓔꓯ ꓟꓽ ꓫꓵꓻ ꓖꓴ ꓞꓲ ꓟꓳ-ꓫꓲ ꓔꓯ ꓠꓽ ꓠꓲ ꓠꓴ ꓔꓯ ꓠꓽ ꓠꓲ ꓠꓴ ꓐꓬꓱꓽ ꓠꓬ ꓖꓴ ꓡꓰꓳ ꓐꓯ ꓕꓽ ꓘꓶꓸ ꓠꓽ ꓟꓯꓻ ꓟꓽ ꓖꓰ ꓝꓲ ꓐꓯ ꓕꓽ ꓕꓱ ꓟ ꓮꓽ ꓘꓶꓸ ꓠꓲꓹ ꓟ ꓠꓽ ꓓꓴ ꓥꓳ꓿ ꓟꓲꓽ ꓟꓯꓻ ꓢꓴ ꓐꓰ ꓟꓲꓽ ꓟꓽ ꓟꓯꓻ ꓢꓴ ꓖꓶ ꓪꓴ-ꓢ ꓠꓬꓲꓽ ꓒꓳꓹ ꓠꓬꓲꓽ ꓫꓵꓽ ꓬꓰ ꓟ ꓟꓽ ꓥ꓿ ꓮꓽ ꓙꓵ ꓕꓲ ꓡꓰ ꓥꓳ꓿ ꓖꓳ ꓡꓱ ꓥ ꓟꓲ ꓟꓲꓽ ꓟꓯꓻ ꓢꓴ ꓠꓬ ꓢꓴ ꓔꓱꓹ ꓠꓬꓲ ꓔꓬ ꓟ ꓑꓶꓸ ꓓꓴ ꓪ ꓜꓲ ꓢꓴ ꓔꓯ ꓧꓳꓽ ꓪꓴꓸ ꓙꓰ ꓢ ꓟ ꓑꓶꓸ ꓓꓴ ꓝꓴꓲ ꓟ ꓠꓬꓲꓽ ꓩꓴꓸ ꓓꓴ ꓢ ꓩꓴꓸ ꓓꓴ ꓕꓱ ꓗꓪ ꓝꓴꓲ ꓕꓲ ꓫꓵꓽ ꓬꓰ ꓠꓬ ꓕꓱ ꓗꓪ ꓕꓲ ꓦ ꓣꓳ ꓙꓳ ꓕꓲ ꓦ ꓝꓴꓲ ꓟ ꓕꓲ ꓜꓴꓽ ꓟ ꓬꓰ ꓡ ꓐꓯ ꓕꓱ ꓟ ꓔꓯ ꓬꓲ ꓡꓳ ꓫꓵꓽ꓿ ꓕꓱ ꓑꓶꓸ ꓓꓴ ꓪꓴ-ꓢ ꓡꓰ ꓟꓳ-ꓫꓲ ꓔꓯ ꓟꓽ ꓟꓸ ꓟꓽ ꓓ ꓓꓴ ꓟ ꓠꓽ ꓠꓲ ꓬꓲ ꓕꓲ ꓣꓳ ꓑꓶꓸ ꓓꓴ ꓢ ꓞꓲ ꓢꓯꓹ ꓟ ꓖꓶ ꓬꓲ ꓔꓯ ꓔꓯ ꓢꓳ ꓡ ꓐꓯ ꓠꓽ ꓠꓲ ꓮ ꓡꓲ ꓬꓰ ꓐꓯ꓿ ꓪꓴꓸ ꓡꓰ ꓠꓲ ꓪꓴ-ꓢ ꓡꓰ ꓐꓯ ꓠꓴ ꓔꓯ ꓠꓽ ꓠꓲ ꓮ ꓡꓲ ꓥ ꓟꓲ ꓕꓱ ꓟ ꓠꓽ ꓠꓲ ꓗꓳꓸ ꓙꓰ ꓝꓲ ꓟꓽ ꓓ꓿ ꓬꓲ ꓪꓽ ꓔꓯ ꓡꓰ ꓟꓽ ꓖꓶ ꓓꓵꓽ ꓐꓯ ꓕꓯ ꓠꓴ ꓔꓯ ꓖꓶ ꓖꓶ ꓓꓵꓽ ꓟꓽ ꓓ꓿ ꓪ ꓜꓲ ꓠꓴ ꓔꓯ ꓖꓰ ꓝꓲ ꓟꓽ ꓠꓽ ꓐꓯ ꓫꓵ꓿ ꓮꓸ ꓫꓵ ꓑꓳ ꓓꓴ ꓬꓲ ꓪꓽ ꓠꓽ ꓑ ꓫꓬꓼ ꓟꓲ ꓣꓳ ꓟꓲ ꓐꓱ ꓢꓯꓼ ꓕꓵꓼ ꓠꓬ ꓥ꓿ ꓠꓴ ꓠꓽ ꓢ ꓞꓲ ꓢꓯꓹ ꓐꓱ ꓢꓯꓼ ꓕꓵꓼ ꓠꓬ ꓟ ꓗꓪ ꓠꓴ ꓕꓲ ꓧꓶꓸ ꓥꓳ ꓕꓽ ꓢ ꓞꓲ ꓢꓯꓹ ꓐꓱ ꓥꓳ ꓣꓳ ꓫꓵꓽ ꓥꓳ꓿ ꓪ ꓟ ꓑꓳ ꓓꓴ ꓟꓸ ꓒ ꓜꓱꓽ ꓢꓴ ꓟꓲꓽ ꓙ ꓟꓲꓽ ꓡꓳꓸ ꓜꓱꓽ ꓢꓴ ꓮꓽ ꓘꓶꓸ ꓣꓳ ꓕꓱ ꓟ ꓔꓯ ꓢꓷꓸ ꓠ ꓔ ꓓꓴ ꓟꓲꓽ ꓐꓬꓱꓼ ꓘꓶꓽ ꓟꓯꓻ ꓟ ꓠꓬ ꓘꓶꓸ ꓒꓵꓽ ꓟ ꓥꓳ꓿ ꓡꓯꓼ ꓫꓴ ꓖꓶ ꓢꓴ ꓢꓲ ꓟꓽ ꓞꓲ ꓬꓳ-ꓠ ꓟꓲꓽ ꓙꓲˍ ꓟ ꓕꓲ ꓫꓵꓽ ꓬꓰ ꓪ ꓬꓲ ꓕꓯ ꓮꓽ ꓟꓯꓹ ꓣꓳ ꓔꓯ ꓕꓯꓼ ꓪ ꓡꓰ ꓕꓯ ꓮꓽ ꓟꓯꓹ ꓣꓳ ꓡꓯꓼ ꓫꓴ ꓟ ꓣꓳ ꓗꓷ ꓪꓳ ꓫꓵꓽ꓿ ꓬꓳ-ꓠ ꓣꓳ ꓔꓯ ꓐꓱ ꓶ ꓓꓰ ꓬꓰ ꓕꓽ ꓠꓽ ꓠꓲ ꓣꓳ ꓡꓯꓼ ꓫꓴ ꓐꓱ ꓶ ꓓꓰ ꓪꓳ ꓫꓵꓽ꓿ ꓪꓴꓸ ꓡꓰ ꓠꓲ ꓪꓴ-ꓢ ꓠꓽ ꓮꓽ ꓘꓶꓸ ꓠꓲꓹ ꓔꓱꓹ ꓠꓲꓹ ꓓꓰˍ ꓟ ꓐꓱ ꓢꓴ ꓖꓶ ꓮꓽ ꓘꓶꓸ ꓐꓱ ꓗꓴˍ ꓟ ꓑꓶꓸ ꓓꓴ ꓠꓲ ꓬꓳ-ꓠ ꓠꓲ ꓙꓽ ꓫꓸ ꓓꓴ ꓠꓽ ꓠꓲ ꓟꓽ ꓙꓳˍ꓿ ꓝꓮꓲ ꓕꓲ ꓟ ꓮꓽ ꓘꓶꓸ ꓓꓴꓽ ꓙꓽ ꓪꓴꓽ ꓧꓶ ꓓꓴ ꓙꓳˍ ꓓꓴ ꓟ ꓠꓽ ꓠꓲ ꓟꓸ ꓒ ꓔꓯ ꓱꓽ ꓠꓱꓽ ꓗꓴꓸ ꓔ ꓓꓴ ꓟ꓿ ꓟꓸ ꓒ ꓥꓪ ꓠꓴꓽ ꓟꓸ ꓒ ꓟ ꓕꓱ ꓡꓰ ꓟꓽ ꓧ ꓖꓳ ꓡꓰ ꓟꓽ ꓧ ꓟꓸ ꓒ ꓟ ꓕꓱ ꓡꓰ ꓗ ꓖꓳ ꓡꓰ ꓗ ꓐꓯ꓿ ꓟꓸ ꓒ ꓪꓴꓸ ꓡꓰ ꓬꓲ ꓓꓳꓽ ꓐꓯ ꓙꓽ ꓡ ꓕꓲ ꓠꓲꓹ ꓟꓽ ꓘꓶꓻ ꓫꓸ ꓓꓴ ꓙꓳˍ꓿ ꓪꓴꓸ ꓡꓰ ꓖꓶ ꓠꓲꓹ ꓟ ꓟꓽ ꓫꓸ ꓧꓶꓸ ꓕꓯ ꓗꓪ ꓚꓲ ꓛꓬ ꓔꓯ ꓠ ꓠꓬꓲ ꓬꓲ ꓪꓽ ꓐꓯˍ ꓟ ꓥꓪ ꓔꓯ ꓐꓯˍ ꓟ ꓐꓯ ꓬꓰ꓿ ꓚꓬ ꓚꓬ ꓕꓲ ꓥ ꓪꓯꓼ ꓥ ꓪꓴꓸ ꓡꓰ ꓔꓲ ꓔꓯ ꓥ ꓪꓴꓸ ꓡꓰ ꓔꓲ ꓬꓰ ꓥ ꓪꓴꓸ ꓡꓰ ꓔꓲ ꓟꓽ ꓔꓱꓹ ꓟꓽ ꓖꓼ ꓬꓰˍ ꓟ ꓬꓲ ꓪꓽ ꓥꓪ ꓔꓯ ꓟꓳꓻˍ ꓟ ꓠꓬ ꓮ ꓡꓲ ꓗꓪ ꓥ꓿ ꓮ ꓕꓽ ꓟꓸ ꓒ ꓔꓯ ꓬꓲ ꓪꓽ ꓠꓽ ꓘꓶꓸ ꓘꓶꓸ ꓟꓽ ꓑꓶꓸ ꓮꓸ ꓫꓵ ꓑꓶꓸ ꓓꓴ ꓟꓸ ꓒ ꓖꓶ ꓟꓸ ꓒ ꓖꓶ ꓟꓸ ꓒ ꓔꓯ ꓘꓶꓸ ꓢꓴ ꓠꓬ ꓕꓯꓽ ꓢꓲ ꓟꓸ ꓒ ꓢꓲ ꓕꓲ ꓣꓳ ꓘꓶꓸ ꓠꓽ ꓔ ꓟꓽ ꓥ ꓟꓽ ꓥ꓿ ꓟꓸ ꓒ ꓖꓶ ꓠꓲ ꓡꓯꓼ ꓟꓽ ꓑꓲ ꓟ ꓫꓸ ꓪ ꓕꓱ ꓟꓬꓱꓽ ꓡꓰ ꓟ ꓜꓲꓻ ꓬꓰ ꓚꓵꓹ ꓗꓷ ꓫꓵꓽ ꓕꓲ ꓫꓵꓽ ꓫꓵꓽ ꓙꓳ ꓐꓷ ꓠꓬ ꓘꓶꓸ ꓖꓳ ꓟ ꓮ ꓕꓯ ꓟꓸ ꓒ ꓟ ꓠꓲ ꓮꓸ ꓠꓽ ꓡꓰ ꓘꓳꓼ ꓡ ꓟꓯꓸ ꓠꓽ ꓠꓲ ꓟꓸ ꓒ ꓕꓯ ꓟ ꓬꓲ ꓖ ꓟꓽ ꓙꓳ꓿ ꓠꓴ ꓫꓵꓽ ꓢꓷꓸ ꓠꓴ ꓟꓸ ꓒ ꓥ ꓠꓴ ꓐꓯ ꓠꓲ ꓕꓲ ꓡꓰ ꓬꓲ ꓔꓯ ꓘꓶꓸ ꓢꓴ ꓪ ꓔꓯ ꓢꓲ ꓗꓹ ꓫꓵ ꓠꓲ ꓝꓮꓲ ꓕꓲ ꓪꓽ ꓠꓬꓲ ꓥꓪ ꓔꓯ ꓕꓽ ꓘꓶꓸ ꓡꓯ ꓐꓯ ꓪ ꓡꓰ ꓘꓶꓸ ꓟꓽ ꓑꓶꓸ ꓠꓹ ꓟ ꓐꓱ ꓗꓹ ꓫꓵ ꓐꓯ ꓕꓼ ꓗꓷ ꓫꓵ ꓕꓲ ꓟ ꓠꓬ ꓟꓽ ꓜꓳ꓿ ꓓ-ꓪꓵ ꓪ ꓔꓲ ꓪ ꓔꓲ ꓜꓱꓽ ꓠꓬ ꓕꓽ ꓠ-ꓔ-ꓠ ꓬꓲ ꓔꓯ ꓡ ꓢ ꓡꓰ ꓐꓯ ꓔꓯ ꓥꓳꓽ ꓗꓪ ꓚꓱꓹ ꓠꓲ ꓢꓴ ꓞꓳ ꓫꓸ ꓕꓲ ꓣꓳ ꓮ ꓣꓳ ꓙꓳ ꓓꓴ ꓟ ꓪ ꓞꓳ ꓐꓪ ꓗꓷ ꓙꓳ ꓕꓲ ꓣꓳ ꓟ ꓠꓲ ꓬꓰ ꓣꓳ ꓕꓲ ꓟ ꓙꓳ ꓓꓴ ꓘꓴꓽ ꓔꓯ ꓬꓲ ꓢꓲ ꓬꓲ ꓢꓲ ꓬꓰ ꓣꓳ ꓮ ꓪ ꓔꓲ ꓣꓳ ꓕꓲ ꓟ ꓔꓯ ꓮ ꓡꓲ ꓓꓴ ꓥ ꓐꓯ ꓓ ꓔꓯ ꓡꓯ ꓥ ꓚ ꓘꓳ ꓡꓯ ꓥ ꓠꓲ ꓬꓲ ꓧꓶꓽ ꓕꓳ ꓢꓲ ꓬꓰ ꓠꓲ ꓐꓯ ꓕꓽ ꓠ-ꓔ-ꓠ ꓠꓯ ꓡꓰ ꓐꓯ ꓟꓷꓽ ꓠꓷꓹ ꓞꓹ ꓒ ꓟ ꓠꓲ ꓓ-ꓪꓵ ꓔꓯ ꓐꓯ ꓢꓲ ꓠꓲ ꓠꓴ ꓥꓳ ꓐꓯ ꓖꓶ ꓫꓵ꓿ ꓠꓴ ꓠꓬ ꓠꓴ ꓦꓲ ꓗꓪ ꓕꓱ ꓠꓴ ꓤ ꓟꓶ ꓠꓴ ꓤ ꓟꓶ ꓒꓬꓸ ꓟꓬ ꓪ ꓙꓳ꓿ ꓢꓴ ꓠꓽ ꓪꓴꓸ ꓡꓰ ꓠꓽ ꓬꓲ ꓤ ꓟꓶ ꓕꓲ ꓟ ꓙꓳ ꓓ ꓠꓴ ꓖꓳ ꓟ ꓔꓯ ꓘꓴꓽ ꓬꓲ ꓓꓴ ꓟ ꓮ ꓕꓽ ꓓ-ꓪꓵ ꓪ ꓕꓽ ꓢꓲ ꓬꓲ ꓚꓬ ꓙꓳ ꓞꓳ ꓗꓶꓸ ꓒꓴ ꓡꓳ ꓫꓵ ꓥ ꓠꓽ ꓪ ꓔꓲ ꓥ ꓠꓲ ꓮꓸ ꓫꓵ ꓖꓶ ꓬꓲ ꓓ ꓥ ꓔꓱꓹ ꓠꓬꓲ ꓠꓯ ꓖꓳ ꓡꓱ ꓥ ꓟꓲ ꓬꓲ ꓔꓯ ꓘꓶꓸ ꓢꓴ ꓕꓼ ꓢꓴ ꓟ ꓔꓯ ꓟꓯꓼ ꓒ ꓔꓯ ꓐꓯ ꓢꓲ ꓠ-ꓔ-ꓠ ꓕꓱ ꓟ ꓔꓯ ꓮ ꓕꓽ ꓗꓸ ꓢꓰꓼ ꓪ ꓔꓲ ꓒ ꓔꓯ ꓫꓸ ꓔꓳ ꓬꓲ ꓫꓵꓽ ꓫꓸ ꓪ ꓕꓱ ꓥ ꓕꓱ ꓗꓪ ꓕꓱ ꓥ ꓠꓽ ꓪ ꓔꓲ ꓮꓸ ꓫꓵ ꓶꓻ ꓬꓲ ꓓ ꓥ ꓐꓯ ꓚꓰꓼ ꓐꓯ ꓠꓽ ꓠ-ꓔ-ꓠ ꓫꓵꓽ ꓠꓯ ꓪꓴꓸ ꓡꓰ ꓠꓲ ꓘꓶꓸ ꓢꓴ ꓐꓱ ꓥ ꓟꓲ ꓮꓽ ꓘꓶꓸ ꓬꓰ ꓟꓴ ꓢꓲ ꓖ-ꓡ-ꓕꓲ ꓕꓳ ꓗꓪ ꓐꓯ ꓐ ꓡꓰ ꓠꓴ ꓪꓽ ꓦ ꓢꓯꓼ ꓙꓳ ꓢꓴ ꓠꓬ ꓢꓯꓼ ꓐꓽ ꓢꓴ ꓔꓯ ꓘꓶꓸ ꓠ ꓗꓷ ꓡꓰ ꓕꓯ ꓙ ꓣꓳ ꓠꓲꓹ ꓜꓱꓽ ꓢꓲ ꓚꓲ ꓛꓬ ꓐꓱ ꓶ ꓟꓲ ꓓꓵꓽ ꓙ ꓐꓱ ꓫꓵ꓿ ꓠꓴ ꓬꓲ ꓡꓰ ꓟꓽ ꓗꓷ ꓠꓹ ꓟ ꓐꓱ ꓚ ꓡꓰ ꓡꓰ ꓜꓲ ꓪꓴꓽ ꓪ ꓠꓴ ꓢꓴ ꓖꓽ ꓙꓬ ꓕꓱ ꓡꓱ ꓬꓰ ꓓꓴ ꓟ ꓠꓽ ꓠꓴ ꓬꓲ ꓝꓴꓲ ꓟ ꓠꓽ ꓠꓲ ꓬꓲ ꓕꓲ ꓫꓵ꓿ ꓠꓴ ꓠꓽ ꓠꓲ ꓚ ꓡꓰ ꓡꓰ ꓜꓲ ꓪꓴꓽ ꓪ ꓐꓯ ꓠꓲ ꓠꓴ ꓠꓽ ꓝꓴꓲ ꓟꓽ ꓙꓳ ꓢꓴ ꓥ ꓛꓲ ꓡꓰ ꓐꓯ ꓠꓲ ꓟꓬꓽ ꓠꓬꓲ ꓠꓽ ꓠꓲ ꓥꓪ ꓖꓶ ꓣꓳ ꓙꓲ ꓡꓱ ꓝꓴꓲ ꓙꓳ ꓢꓴ ꓥꓳ꓾ ꓟꓸ ꓒꓽꓳ ꓟꓲꓽ ꓙ ꓒꓽꓳ ꓥꓪ ꓠꓬꓲ ꓤꓽꓳ ꓥꓪ ꓠꓬꓲ ꓟꓳꓻ꓿ ꓪꓴꓸ ꓡꓰ ꓠꓲ ꓥꓪ ꓠꓴ ꓕꓱ ꓡꓱ ꓕꓲ ꓓꓳ ꓐꓯ ꓙ ꓠꓲ ꓮ ꓡꓲ ꓥ ꓢꓲ ꓐꓯ ꓠꓲ ꓠ ꓠꓬꓲ ꓡ ꓠꓯ ꓠꓴ ꓮ ꓡꓲ ꓥ ꓮꓸ ꓫꓵ ꓠꓲꓹ ꓟ ꓫꓸ ꓓꓳ ꓙꓳ ꓠꓲꓹ ꓟ ꓙꓬ ꓖꓴ ꓙꓳ ꓮ ꓡꓲ ꓥ ꓟꓲ ꓪꓴ-ꓢ ꓠꓲꓹ ꓡꓶꓽ ꓗꓪ ꓬꓲꓼ ꓡ ꓠꓹ ꓟ ꓐꓱ ꓐꓯ ꓢꓲ ꓠꓲ ꓙ ꓣꓳ ꓠꓲꓹ ꓜꓲ ꓢꓲ ꓠꓲ ꓢꓴ ꓔꓯ ꓛꓲ ꓔꓴ ꓖꓳ ꓬꓲꓼ ꓡ ꓠꓹ ꓟ ꓬꓲ ꓠꓹ ꓔ ꓮꓸ ꓛꓲ ꓡꓳ ꓩꓴ ꓡ ꓠꓴ ꓝꓴꓲ ꓙꓳ ꓢꓴ ꓠꓴ ꓐꓯ ꓡꓯ ꓞꓳ ꓜꓴ ꓟꓲꓽ ꓙꓲ ꓗꓪ ꓝꓴꓲ ꓣꓴ ꓠꓴ ꓥ ꓠꓴ ꓔꓯ ꓖꓼ ꓩ ꓥꓳ ꓑ ꓐꓯ ꓕꓽ ꓮ ꓡꓲ ꓟ ꓘꓳ ꓣꓴ ꓫꓴ ꓪ꓿ ꓕꓱ ꓟ ꓪꓴ-ꓢ ꓕꓱ ꓡꓱ ꓣꓳ ꓫꓵꓽ ꓟꓽ ꓟꓳ꓿ ꓒꓲ-ꓕꓱ ꓬꓰ-ꓢꓴ ꓔꓯ ꓟꓽ ꓣꓴ ꓕꓽ ꓡꓰ ꓠꓲ ꓠꓬ ꓖ-ꓡꓲ-ꓡꓲ ꓣꓳ ꓡꓳ ꓐꓱ ꓗꓪ ꓢꓯꓼ ꓡ ꓗꓸ ꓠꓯꓸ ꓗꓪ ꓡꓰ ꓐꓯ ꓒꓲ-ꓕꓱ ꓔꓯ ꓶꓻ ꓡꓯꓼ ꓐꓯ ꓠꓲ ꓐꓯ ꓦ ꓢꓲ ꓠꓲ ꓒꓲ-ꓕꓱ ꓡ ꓕꓽ ꓒꓲ-ꓕꓱ ꓠꓴ ꓥꓪ ꓔꓯ ꓠꓲꓹ ꓠꓵ ꓐꓯ ꓬꓲ ꓔꓯ ꓟꓽ ꓣꓴ ꓢ ꓧꓪ ꓐꓯ ꓔꓯ ꓬꓲ ꓔꓯ ꓣꓴ ꓠꓹ ꓟ ꓗꓷ ꓢ ꓧꓪ ꓕꓲ ꓧꓪ ꓖꓶ ꓫꓵ ꓠꓲꓹ ꓠꓵ ꓥꓳ ꓐꓯ ꓠꓲꓹ ꓠꓵ ꓥꓳ ꓐꓯ ꓮ ꓐꓶ ꓢꓲ ꓒꓽ ꓠꓴ ꓢꓷꓸ ꓡꓯ ꓖꓶ ꓐꓯ ꓔꓯ ꓮ ꓡꓲ ꓐꓯ ꓥꓪ ꓮ ꓣꓳ ꓔꓯ ꓬꓲ ꓤ ꓚ ꓖꓶ ꓕꓲ ꓐꓯ ꓮ ꓣꓳ ꓔꓯ ꓤ ꓚ ꓖꓶ ꓟ ꓠꓬ ꓧꓳꓽ ꓢꓴ ꓟꓲꓽ ꓥ꓿ ꓢꓲ ꓒꓽ ꓬꓰ-ꓢꓴ ꓐꓯ ꓟ ꓠꓬ ꓥꓪ ꓮ ꓣꓳ ꓮ ꓟꓶ ꓮꓽ ꓟꓬ ꓟꓬꓽ ꓡ ꓓꓴ ꓬꓰ ꓪꓴꓸ ꓕꓲ ꓜꓴꓻ ꓟ ꓔꓯ ꓮ ꓣꓳ ꓜꓴꓻ ꓔꓯ ꓤ ꓚ ꓢꓴ ꓜꓲꓼ ꓝꓮꓲ ꓒꓲ-ꓕꓱ ꓠꓴ ꓠꓬ ꓮ ꓣꓳ ꓡꓳꓸ ꓒ ꓬꓲꓼ ꓪ ꓥ ꓐꓯ ꓟ ꓕꓲ ꓗꓪ ꓡꓺ ꓪꓴ ꓫꓵ꓿ ꓮꓽ ꓙꓵ ꓝꓲ ꓓꓴ ꓮꓽ ꓙꓵ ꓠꓯ ꓕꓲ ꓐꓱ ꓠꓬ ꓶꓼ ꓓꓳ ꓫꓱꓹ ꓓꓳ ꓟꓸ ꓟ ꓔꓯ ꓢꓲ ꓟꓬꓽ ꓠꓬꓲ ꓕꓲ ꓐꓱ ꓟ ꓠꓽ ꓠꓲ ꓘꓴ ꓓꓴ ꓞꓳ ꓗꓪ ꓔꓶ ꓠꓬꓲ ꓢꓲ ꓠꓲ ꓬꓲ ꓝꓲ ꓝꓲ ꓟꓸ ꓟ ꓖꓶ ꓙꓳ ꓒꓳ-ꓡꓳ ꓡꓰ ꓖꓳ ꓡꓱ ꓥꓳ꓿ ꓠꓱꓸ ꓐꓯꓼ ꓝꓲ ꓓꓴ ꓐꓴ ꓔꓯ ꓟꓳꓸ ꓣꓳ ꓘꓶꓸ ꓟꓽ ꓚꓬ ꓪ ꓢꓲꓽ ꓫꓬ ꓕꓳ ꓠꓯꓸꓼ ꓗꓪ ꓟꓲꓽ ꓟꓲꓽ ꓠꓬ ꓒꓳ-ꓡꓳ ꓮ ꓡꓲ ꓬꓰ ꓟ ꓔꓯ ꓟꓳꓸ ꓣꓳ ꓐꓶꓽ ꓞꓳ ꓕꓲ ꓛꓱꓽ ꓗꓪ ꓕꓱ ꓡꓰ ꓚꓬ ꓪ ꓥꓳ꓿ ꓖꓳ ꓡꓱ ꓥ ꓟꓲ ꓟꓸ ꓒ ꓔꓯ ꓟꓸ ꓒ ꓟꓽ ꓜꓳꓽ ꓐꓷ ꓠꓬ ꓟꓸ ꓒ ꓔꓯ ꓘꓶꓸ ꓖꓳ ꓡꓱ ꓟꓲ ꓟꓸ ꓒ ꓔꓯ ꓔꓳꓹ ꓥꓳ ꓥꓪ ꓮꓽ ꓙꓵ ꓢꓴ ꓟꓲꓽ ꓙꓲ ꓗꓪ ꓕꓲ ꓘꓶꓽ ꓤ ꓟꓳ ꓘꓶꓽ ꓐꓯ ꓠꓲꓹ ꓫꓵˍ ꓥ꓿ ꓪꓴ-ꓢ ꓠꓲ ꓜꓱꓽ ꓠꓬꓲ ꓪꓴꓸ ꓫꓵꓽ ꓕꓲ ꓣꓳ ꓔꓯ ꓠꓴ ꓚꓲ ꓛꓬ ꓢꓲ ꓠꓲꓹ ꓘꓪ ꓟꓽ ꓫꓵ ꓢꓲ ꓠꓲ ꓥ ꓠꓬ ꓟꓬ ꓦꓯꓸ ꓥ ꓠꓬ ꓠꓲꓹ ꓠ ꓥ ꓠꓬ ꓠꓴ ꓬꓲ ꓔꓯ ꓗꓷ ꓠꓲꓹ ꓜꓲ ꓠꓲ ꓕꓲ ꓟ ꓟ ꓠ ꓠꓹ ꓖꓶ ꓠ ꓠꓹ ꓢꓯꓼ ꓟꓽ ꓙꓳ ꓐꓯ ꓠꓲ ꓓꓵꓽ ꓙꓽ ꓥꓳ ꓐꓯ ꓠꓽ ꓠꓲ ꓪꓴ-ꓢ ꓡꓰ ꓟꓲꓽ ꓐꓬꓱꓼ ꓘꓶꓽ ꓖꓶˍ ꓟꓽ ꓖꓶˍ ꓖꓳ ꓣꓳ ꓟ ꓔꓯ ꓖꓶ ꓠꓽ ꓖꓶꓳ꓿ ꓳ ꓡꓲ ꓖꓶ ꓥ ꓗꓹ ꓟꓽ ꓛꓵ꓿ ꓳ ꓡꓲ ꓖꓶ ꓟꓽ ꓥ ꓟꓽ ꓠꓴ ꓔꓯ ꓟꓽ ꓓ ꓟꓽ ꓬꓲ ꓠꓽ ꓪꓴ-ꓢ ꓚꓳ ꓑꓸ ꓥ ꓡꓰ꓿ ꓖꓳ ꓣꓳ ꓟ ꓖꓶ ꓪꓴ-ꓢ ꓔꓯ ꓜꓳꓽ ꓙ ꓔꓬ ꓡꓰ꓿ ꓥꓪ ꓚꓳ ꓑꓸ ꓔꓯ ꓠꓴ ꓮꓸ ꓫꓵ ꓐꓯ ꓓꓴ ꓙꓳˍ꓿ ꓥ ꓠꓲ ꓟꓸ ꓕꓽ ꓥ ꓠꓲ ꓟꓸ ꓠꓸ ꓥꓳ ꓠꓲ ꓠꓴ ꓥ ꓠꓲ ꓢꓲ ꓦ ꓝꓲ ꓦ ꓢꓴ ꓟ ꓔꓯ ꓠꓴ ꓔꓯ ꓐꓯ ꓠꓴ ꓡꓰ ꓐꓯ ꓒꓬꓹ ꓝꓲ ꓠꓹ ꓟ ꓠꓴ ꓔꓯ ꓮ ꓡꓲ ꓟ ꓠꓲ ꓙꓵꓽ ꓪ ꓗꓴ ꓡ ꓪ꓿ ꓳ ꓡꓱ ꓠꓲ ꓪꓴ-ꓢ ꓟꓲꓽ ꓬꓰ ꓢꓴ ꓔꓯ ꓔꓳꓹˍ ꓟ ꓠꓬ ꓜꓶꓻ ꓟꓽ ꓫꓵ ꓐꓱ ꓫꓵ꓿ ꓪꓴ-ꓢ ꓟꓲꓽ ꓬꓰ ꓢꓴ ꓔꓯ ꓔꓳ ꓔꓳ ꓕꓽ ꓐꓯ ꓒꓬꓹ꓿ ꓠꓴ ꓐꓯ ꓓꓳ ꓙꓳ ꓠꓬ ꓬꓲ ꓚꓬ ꓔꓳꓼ ꓖꓰ ꓢꓲ ꓠꓲ ꓟꓸ ꓪꓴꓽ ꓬꓰ ꓘꓶꓸ ꓖꓳ ꓬꓰ꓿ ꓖꓳ ꓛꓱꓽ ꓚꓳ ꓠꓲ ꓠꓬꓲ ꓛꓱꓽ ꓚꓳ ꓠꓲ ꓖꓪ ꓘꓹ ꓖꓴ ꓘꓹ ꓓꓳ ꓕꓱ ꓡꓰ ꓡꓳ ꓪꓴꓸ ꓡꓳ ꓟꓶ ꓗꓪ ꓙꓰ ꓢꓲ ꓠꓲ ꓦ ꓠꓽ ꓕꓱ ꓟ ꓕꓱ ꓡꓰ ꓟꓽ ꓖꓳ ꓟ ꓖꓳ ꓡꓰ ꓟꓽ ꓐꓯ ꓓꓴ ꓟ꓿ ꓕꓱ ꓡꓱ ꓬꓰ ꓢꓴ ꓠꓽ ꓠꓲ ꓪꓴ-ꓢ ꓘꓴ ꓜꓲ ꓞꓳ꓾ ꓬꓰ-ꓢꓴ ꓙꓲ-ꓢꓴ ꓬꓲ ꓘꓴ ꓜꓲ ꓞꓳ꓾ ꓬꓰ-ꓢꓴ ꓬꓲ ꓟꓯꓸ ꓡꓯꓸ ꓟ ꓥ ꓟ ꓘꓴ ꓜꓲ ꓞꓳ ꓔꓯ ꓶꓻ ꓡꓯꓼ ꓒꓳꓹ ꓤ ꓪ ꓡꓰ꓿ ꓕꓱ ꓟ ꓟꓸ ꓑ ꓕꓱ ꓟ ꓔꓯ ꓥ ꓠꓲ ꓓꓳꓽ ꓬꓲ ꓝꓲ ꓠ ꓗꓪ ꓛꓲ ꓥ ꓠꓲ ꓐꓯ ꓛꓬꓹ ꓩꓴ ꓗꓷ ꓠꓲ ꓐꓯ ꓕꓽ ꓠꓽ ꓠꓲ ꓥ ꓪꓯꓼ꓿ ꓳ ꓐꓯ ꓠꓴ ꓮ ꓖꓯ ꓪꓴ-ꓢ ꓟꓲꓽ ꓬꓰ ꓢꓴ ꓐꓱ ꓶ ꓢ-ꓓꓯ ꓒꓬꓱꓼ ꓣꓳ ꓡꓰ꓿ ꓢ-ꓓꓯ ꓢꓲ ꓣꓳ ꓔꓯ ꓕꓱ ꓡꓱ ꓔꓳꓼ ꓔꓬ ꓡ ꓖꓯ꓿ ꓠꓴ ꓠꓬ ꓡꓽ ꓢꓯꓹ ꓟ ꓠꓴ ꓗꓷ ꓡꓰ ꓪꓯꓼ꓿ ꓪꓴ-ꓢ ꓟꓲꓽ ꓬꓰ ꓢꓴ ꓔꓯ ꓒꓬꓹ ꓠꓹ ꓟ ꓡꓽ ꓢꓯꓹ ꓠꓴ ꓥ ꓪꓯꓼ꓿ ꓪꓴ-ꓢ ꓡ ꓞꓳ ꓐꓯ ꓢꓴ ꓖꓶ ꓠꓲ ꓮ ꓞꓳ ꓐꓯ ꓡꓰ ꓝꓴꓲ ꓖꓶ ꓙꓳ ꓥꓳ ꓖꓶ ꓥꓳ ꓬꓰ ꓥꓳ ꓫꓸ ꓕꓱ ꓗꓪ ꓟꓲ ꓕꓲ ꓫꓵꓽ ꓫꓵꓽ ꓗꓪ ꓔꓲ ꓡꓯꓼ ꓟꓽ ꓑꓲ ꓡꓳꓸ ꓟꓽ ꓐꓲ ꓟ ꓖꓶ ꓗꓷ ꓡꓰ ꓥꓳ ꓫꓬꓹ ꓔꓱꓹ ꓟꓽ ꓠ ꓫꓵꓽ ꓟꓽ ꓙꓳ꓿ ꓠꓵꓻ ꓠꓲꓹ ꓠꓬ ꓡꓰ ꓐꓯ ꓢꓴ ꓝꓴꓲ ꓔꓯ ꓠꓽ ꓠꓲ ꓟꓽ ꓔ꓿ ꓪꓴꓸ ꓡꓰ ꓖꓶ ꓕꓲ ꓦꓬ ꓫꓵꓽ ꓡꓳ ꓝꓴꓲ ꓔꓯ ꓡꓰ ꓐꓯ ꓠꓵꓻ ꓠꓲꓹ ꓡꓰ ꓑꓲꓸ ꓙ ꓥ ꓐꓯ ꓫꓵ꓿ ꓑꓲꓸ ꓐꓯ ꓕꓽ ꓠꓲ ꓠꓻ ꓓꓴ ꓟ ꓔꓯ ꓓꓻ ꓡꓰ ꓝꓲ ꓠꓹ ꓟ ꓕꓱ ꓡꓰ ꓑꓳ ꓖꓶ ꓥ ꓐꓯ ꓫꓵ꓿ ꓣꓳ ꓠꓬ ꓪꓴꓸ ꓡꓰ ꓢꓲ ꓓꓵꓽ ꓙ ꓠꓹ ꓔ ꓟꓳ-ꓫꓲ ꓥ ꓟꓲ ꓬꓳ-ꓫꓴ ꓠꓽ ꓟꓽ ꓛ ꓬꓰ꓾ ꓬꓳ-ꓫꓴ ꓔꓯ ꓠꓽ ꓪꓴ-ꓢ ꓜꓱꓽ ꓠꓲꓹ ꓫꓵꓳ꓾ ꓥ ꓔꓯ ꓠꓽ ꓠꓲ ꓒꓲꓹ ꓡꓳ ꓩꓴ ꓗꓷ ꓡ ꓪ꓿ ꓐꓯ ꓕꓽ ꓗꓷ ꓠꓲꓹ ꓟ ꓠꓯ ꓢꓲ ꓠꓲ ꓟꓳ-ꓫꓲ ꓮ ꓡꓲ ꓐꓯ ꓢꓲ ꓬꓳ-ꓫꓴ ꓕꓯ ꓟ ꓔꓯ ꓫꓵꓻ ꓝꓲ ꓓꓴ ꓥ꓾ ꓓꓳ ꓚ ꓫꓵꓻ ꓓꓴ ꓥ ꓐꓯ ꓐꓯ ꓠꓲ ꓕꓱ ꓮ ꓟꓶ ꓟ ꓦꓲ ꓠꓬꓲ ꓗꓪ ꓕꓱ ꓡꓱ ꓡꓰ ꓠꓲ ꓬꓲ ꓟꓲꓽ ꓐꓬꓱꓼ ꓘꓶꓽ ꓟ ꓞꓰꓻ ꓬꓰ ꓪ ꓡꓰ ꓔ ꓐꓯ꓿ ꓪꓴꓸ ꓡꓰ ꓙꓽ ꓟꓳ ꓢꓴ ꓙꓳ ꓡꓳ ꓫꓵ꓿ ꓮꓸ ꓫꓵ ꓑꓶꓸ ꓓꓴ ꓙꓵꓽ ꓪ ꓐꓬ ꓡꓰ ꓥ ꓠꓬ ꓟꓲ ꓓꓳꓽ ꓟꓽ ꓙꓳ ꓬꓰ꓾ ꓥ ꓠꓬ ꓙꓵꓽ ꓠꓹ ꓟ ꓐꓱ ꓒꓴ ꓫꓵ ꓟꓽ ꓙꓳ ꓬꓰ꓾ ꓥ ꓛꓲ ꓒꓯꓹ ꓕꓳꓼ ꓖꓴ ꓥꓪ ꓠꓬꓲ ꓠꓸ ꓖꓴ ꓟ ꓐꓲ ꓡ ꓥꓳ꓿ ꓬꓲ ꓠꓴ ꓓꓯ ꓡ ꓐꓯ ꓥꓪ ꓞꓰꓻ ꓡ ꓥꓳ꓿ ꓠꓴ ꓓꓯ ꓡ ꓐꓯ ꓥꓪ ꓙꓬ ꓡ ꓥꓳ꓿ ꓥꓪ ꓟꓽ ꓙꓬ ꓡꓰ ꓠꓹ ꓟ ꓠꓽ ꓠꓲ ꓥꓪ ꓜ ꓜꓽ ꓡꓴ ꓗꓶꓸ ꓟ ꓔꓯ ꓥꓪ ꓡꓳꓸ ꓠꓹ ꓔ ꓐꓯ ꓛꓶꓽ ꓶˍ ꓡꓰ ꓐꓯ ꓠꓲ ꓪꓴꓸ ꓡꓰ ꓫꓵꓽ ꓠꓲꓹ ꓟ ꓙꓳ ꓟꓽ ꓓ꓿ ꓣꓳ ꓠꓬ ꓪꓴ-ꓢ ꓟꓲꓽ ꓬꓰ ꓢꓴ ꓐꓴ ꓗꓳ ꓡꓳ ꓗꓪ ꓠꓬꓹ ꓕꓽ ꓠꓽ ꓠꓲ ꓮ ꓡꓲ ꓟ ꓥ ꓟꓲ ꓢꓯꓼ ꓐꓽ ꓢꓴ ꓠꓽ ꓕꓲ ꓧꓪꓹ ꓪ ꓙꓳ ꓡ ꓥ꓿ ꓢꓯꓼ ꓖꓶ ꓡꓯꓽ ꓘꓳ ꓖꓳ ꓔꓴ ꓡꓯꓽ ꓘꓳ ꓮꓽ ꓘꓶꓸ ꓬꓰ ꓟꓴ ꓠꓹ ꓔ ꓓꓴ ꓠꓲ ꓤꓲ ꓬꓰ ꓚꓵꓽ ꓟ ꓕꓲ ꓟꓽ ꓘꓶꓸ ꓦꓲ ꓬꓰ ꓫꓵꓽ ꓥ꓿ ꓥꓪ ꓠꓴꓽ ꓟꓸ ꓒ ꓟ ꓠꓬ ꓠꓻ ꓡ ꓐꓯ ꓪꓽ ꓟꓴ ꓒꓴ ꓖꓶ ꓡ꓾ ꓟꓸ ꓟꓲ ꓚ ꓐꓯ ꓠꓲꓹ ꓞꓹ ꓬꓲ ꓟꓴ ꓑꓲꓸ ꓡ꓿ ꓪꓴꓸ ꓡꓰ ꓔ ꓕꓽ ꓟꓸ ꓒ ꓔꓯ ꓐꓯ ꓟꓸ ꓒꓽꓳ ꓛꓳꓽ ꓒꓯꓹ ꓠꓲ ꓠꓴ ꓔꓯ ꓔꓱꓹ ꓠꓬꓲ ꓕꓯ ꓕꓱ ꓡꓱ ꓖꓶ ꓔꓲ ꓔꓲ ꓟꓳꓻ ꓡ ꓠꓲ ꓠꓴ ꓖꓶ ꓠꓴ ꓟꓲ ꓓꓳꓽ ꓐꓱ ꓶ ꓥꓳ꓿ ꓠꓴ ꓖꓶ ꓢꓯꓼ ꓕꓵꓼ ꓡꓯ꓾ ꓠꓴ ꓖꓶ ꓠꓲꓹ ꓟ ꓕꓽ ꓣꓳ ꓡꓰ ꓝꓲ꓿ ꓥꓪ ꓠꓴꓽ ꓠꓴ ꓔꓯ ꓮꓽ ꓘꓶꓸ ꓦ ꓡꓱ ꓐꓳˍ ꓥ꓿ ꓪꓴꓸ ꓡꓰ ꓖꓶ ꓠꓴ ꓖꓴꓽ ꓙꓰ ꓖꓴꓽ ꓙꓰ ꓔ ꓐꓯ ꓥꓪ ꓠꓴꓽ ꓮꓽ ꓙꓵ ꓖꓶ ꓖꓴꓽ ꓙꓰ ꓖꓴꓽ ꓙꓰ ꓗ ꓡ ꓓꓴ ꓟ ꓔꓯ ꓙꓽ ꓫꓸ ꓔ ꓥ ꓔꓯ꓿ ꓮ ꓕꓯ ꓟꓸ ꓒ ꓟ ꓖꓶ ꓮ ꓐꓶ ꓥꓳ ꓟꓳ ꓥ ꓥ ꓡꓲ ꓢꓯꓼ ꓐꓽ ꓬꓰ ꓕꓯ ꓪꓽ ꓜꓴ ꓖꓶ ꓠꓲ ꓠꓲꓹ ꓟ ꓣꓳ ꓡ ꓠꓯ꓿ ꓫꓸ ꓟꓳ ꓫꓸ ꓟꓳ ꓥ ꓠꓬꓲ ꓤ ꓥ ꓠꓬꓲ ꓟ ꓐꓯ꓿ ꓕꓱ ꓡꓱ ꓬꓰ ꓟ ꓠꓬ ꓖꓳ ꓔꓴ ꓡꓯꓽ ꓘꓳ ꓟ ꓠꓬ ꓮꓽ ꓘꓶꓸ ꓙꓲ ꓖꓳ ꓙꓳ ꓫꓵ꓿ ꓝꓮꓲ ꓟꓳ-ꓫꓲ ꓔꓯ ꓠꓲꓹ ꓟ ꓗꓴꓸ ꓖꓶ ꓢ ꓡꓰ ꓟ ꓙꓳ꓿ ꓪꓴ-ꓢ ꓟꓽ ꓥ ꓠꓬ ꓠꓱꓸ ꓐꓯ ꓛꓳꓽ ꓒꓯꓹ ꓪꓴꓸ ꓬꓲ ꓔꓯ ꓠꓲꓹ ꓟ ꓗꓴꓸ ꓖꓶ ꓢꓴ ꓠꓲꓹ ꓟ ꓕꓸ ꓖꓶ ꓢꓴ ꓬꓲ ꓔꓯ ꓚꓴꓽ ꓬꓲ ꓖꓶ ꓢꓴ ꓠꓬ ꓬꓲ ꓕꓶꓻ ꓣꓳ ꓕꓲ ꓣꓳ ꓡꓰ ꓙꓳ ꓠꓬꓲ ꓥ꓿ ꓬꓲ ꓪꓵ ꓟ ꓠꓯ ꓧꓶꓸ ꓕꓯ ꓟ-ꓓꓲ-ꓟꓲ-ꓓꓲ-ꓬ ꓟꓵꓽ ꓗꓪ ꓠꓬꓹ ꓕꓽ ꓬꓲ ꓦꓲ ꓢꓲ ꓟ ꓟ ꓬꓲ ꓒꓽ ꓟ ꓳ ꓟ ꓖꓪ ꓬꓲ ꓪꓽ ꓡꓲ ꓛꓲ ꓚꓳ ꓓꓳ ꓡ ꓕꓽ ꓬꓲ-ꓙꓲ ꓟꓵꓽ ꓚꓳ ꓓꓳ ꓡ ꓡꓲ ꓛꓲ ꓟꓵꓽ ꓗꓪ ꓠꓬꓹ ꓕꓽ ꓬꓲ ꓔꓯ ꓡ ꓢꓲ ꓠꓲ ꓠꓴ ꓞꓳ ꓪꓴꓽ ꓞꓳ ꓟ ꓫꓵꓽ ꓞꓲ ꓣꓳ ꓢꓲ ꓗꓷ ꓐꓯ ꓠꓲ ꓪꓴ-ꓢ ꓠꓲ ꓬꓲ ꓖꓳ ꓣꓱꓽ ꓟ ꓔꓯ ꓖꓶ ꓠꓲ ꓚꓴꓽ ꓬꓲ ꓖꓶ ꓢꓲ ꓠꓲ ꓟꓳ-ꓫꓲ ꓔꓯ ꓢꓯꓼ ꓖꓶ ꓞꓲ ꓐꓷ꓿ ꓠꓴ ꓓꓵꓽ ꓙ ꓠꓬꓲ ꓬꓲ-ꓢꓷ-ꓡꓰ ꓪꓴꓸ ꓠꓬꓲ ꓟ ꓗꓳ ꓡꓳ ꓗꓪ ꓪꓴꓸ ꓠꓴ ꓕꓲ ꓢꓴ ꓓꓻ ꓢꓴ ꓶꓽ ꓤ ꓚꓳ ꓔꓱꓹ ꓠꓬꓲ ꓕꓯ ꓟꓲꓽ ꓑꓶꓸ ꓕꓱ ꓟ ꓕꓱ ꓡꓱ ꓬꓲ ꓕꓽ ꓢꓲ ꓜꓳꓽ ꓡ ꓥ ꓐꓯ ꓓꓴ ꓟ ꓬꓲ ꓐꓳ ꓙ ꓟ ꓕꓱ ꓡꓱ ꓶꓽ ꓤ ꓛꓳ ꓕꓯ ꓮ ꓕꓱ ꓟ ꓕꓲ ꓛꓳ ꓙꓲ ꓙꓲ ꓣꓳ ꓔ ꓥ ꓐꓯ ꓓꓴ ꓟ ꓟꓳꓻ ꓟ ꓡꓰ ꓐꓰ ꓬꓲ ꓕꓶꓻ ꓣꓳ ꓠꓬ ꓟꓳ-ꓫꓲ ꓬꓰ ꓟ ꓔꓯ ꓶꓽ ꓤ ꓚꓳ ꓟꓳꓻ ꓫꓵ꓿ ꓬꓲ ꓘꓴꓽ ꓠꓬ ꓠꓬꓲ ꓟꓳꓻ ꓟꓽ ꓘꓵ ꓕꓲ ꓦꓬꓼ ꓐꓱ ꓕꓲ ꓠꓬꓲ ꓕꓲ ꓠꓬꓲ ꓐꓱ ꓕꓲ ꓠꓬꓲ ꓗꓳꓸ ꓠꓬꓲ ꓟ ꓡꓰ ꓔꓲ ꓥꓳ꓿ ꓪꓴꓸ ꓡꓰ ꓖꓶ ꓮꓽ ꓢꓳ ꓬꓲ ꓕꓶꓻ ꓣꓳ ꓠꓽ ꓠꓲꓹ ꓡꓰ ꓟꓳꓻ ꓕꓯ ꓟꓳ-ꓫꓲ ꓔꓯ ꓚꓴꓽ ꓬꓲ ꓖꓶ ꓕꓯ ꓟꓳ-ꓫꓲ ꓖꓶ ꓪꓽ ꓘꓴ ꓕꓯ ꓪꓴ-ꓢ ꓠꓲ ꓟꓳ-ꓫꓲ ꓔꓯ ꓐꓯ ꓬꓲ ꓐꓯ ꓟ ꓔꓯ ꓠ ꓠꓹ ꓥꓪ ꓠꓲ ꓬꓲ ꓔꓯ ꓠꓴ ꓔꓯ ꓚꓴꓽ ꓬꓲ ꓖꓶ ꓝꓲˍ ꓥ꓿ ꓖꓶ ꓢꓲ ꓪꓴꓸ ꓡꓰ ꓢꓲ ꓗꓷ ꓡꓯ꓿ ꓬꓲ ꓕꓶꓻ ꓣꓳ ꓠꓴ ꓠꓽ ꓬꓴ-ꓔ ꓡ ꓞꓳ ꓖꓶ ꓟꓽ ꓥ꓿ ꓠꓴ ꓮꓸ ꓫꓵ ꓥ ꓔꓯ ꓚꓴ ꓬꓲ ꓖꓶ ꓐ ꓡ ꓐꓯ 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 ꓓꓰ ꓖꓶ ꓔꓬ ꓠꓯ꓿ ꓪꓴꓸ ꓡꓰ ꓠꓲ ꓪꓴ-ꓢ ꓠꓲ ꓣꓳ ꓔꓯ ꓬꓲ ꓚꓱꓹ ꓖꓳ ꓟꓳꓸ ꓖꓶ ꓟ ꓠꓽ ꓟꓽ ꓛꓲ ꓫꓬꓹ ꓔ ꓪꓳ ꓫꓵꓽ ꓗꓪ ꓚꓳ ꓖꓶ ꓠꓲ ꓣꓳ ꓔꓯ ꓕꓱ ꓡꓱ ꓚꓴ ꓬꓲ ꓖꓶ ꓡ ꓓꓴ ꓟ ꓟꓳ-ꓫꓲ ꓠꓬ ꓠꓲꓹ ꓟ ꓟꓽ ꓗꓷ ꓪꓳ ꓫꓵꓽ ꓕꓲ ꓣꓳ ꓥ ꓐꓯ ꓓꓴ ꓟ ꓢꓴ ꓠꓽ ꓬꓲ ꓔꓯ ꓮꓽ ꓘꓶꓸ ꓠꓲꓹ ꓟ ꓟꓽ ꓙꓲ ꓠ ꓓꓴꓽ ꓙ ꓥ ꓟꓲ ꓟꓳ-ꓫꓲ ꓠꓬ ꓮꓽ ꓘꓶꓸ ꓙ ꓣꓳ ꓢꓲ ꓠꓲ ꓢꓴ ꓠꓲꓹ ꓔꓯ ꓐꓯ ꓔꓳꓹ ꓡ ꓕꓯ ꓕꓲ ꓙꓳ ꓟꓲ ꓚꓬ ꓓꓳꓽ ꓬꓲ ꓢꓲ ꓠꓲ ꓪꓴ-ꓢ ꓕꓲ ꓕꓲ ꓜꓴ ꓟ ꓔꓯ ꓠꓲꓹ ꓟ ꓕ ꓗꓷ ꓖꓶ ꓡꓯ ꓧꓪ ꓤ ꓖꓶ ꓬꓲꓼ ꓙ ꓠꓬ ꓕꓲ ꓠꓲꓹ ꓟ ꓗꓷ ꓕꓽ ꓐꓯ ꓠꓯ ꓟꓳ-ꓫꓲ ꓡꓰ ꓐꓰ ꓙ ꓣꓳ ꓢꓴ ꓠꓬ ꓮꓽ ꓘꓶꓸ ꓟꓽ ꓙꓳ ꓐꓯ ꓟꓲ ꓠꓯ ꓗꓪ ꓟꓽ ꓓ ꓙ ꓣꓳ ꓢꓴ ꓟ ꓥꓳ꓿ ꓮ ꓟꓶ ꓠꓽ ꓠꓲ ꓬꓳ-ꓫꓴ ꓡꓯꓼ ꓚꓴ ꓗꓪ ꓟꓲꓽ ꓐꓬꓱꓼ ꓘꓶꓽ ꓟ ꓕꓯ ꓟ ꓡꓯꓼ ꓙꓱˍ ꓕꓯ 23 ꓝꓲꓸ ꓗꓪ ꓪꓴ-ꓢ ꓡꓰ ꓬꓲ ꓔꓯ ꓟꓲꓽ ꓐꓬꓱꓼ ꓘꓶꓽ ꓡꓯꓼ ꓙꓱˍ ꓟ ꓘꓴꓽ ꓗꓪ ꓣꓳ ꓕꓱ ꓟ ꓔꓯ ꓡꓳꓸ ꓠꓬꓲˍ ꓕꓯ 32 ꓕꓱ 44 ꓝꓲꓸ ꓗꓪ ꓕꓲ ꓝꓲꓸ ꓐꓱ ꓢꓲ ꓠꓲ ꓣꓳ ꓕꓲ ꓑꓹ ꓠꓽ ꓡꓯ ꓥ꓿ 32 ꓕꓱ 44 ꓝꓲꓸ ꓗꓪ ꓚꓬ ꓫꓬ ꓐꓯ ꓕꓯ ꓠꓬꓲ ꓟ ꓙꓳ꓿ 32 ꓕꓱ 44 ꓝꓲꓸ ꓗꓪ ꓕꓲ ꓐꓯ ꓟꓳ-ꓫꓲˍ ꓐꓰ ꓠꓴ ꓠꓶ ꓬꓲ ꓤ ꓬꓳ-ꓫꓴ ꓡꓰ ꓑ ꓫꓬꓼ ꓮꓽ ꓙꓵ ꓔꓯ ꓮꓽ ꓙꓵ ꓑ ꓙꓽ ꓙ ꓟꓴꓽ ꓖꓪ ꓕꓱ ꓟ ꓗꓪ ꓟ ꓬꓲ ꓐꓯ ꓘꓶ ꓮꓽ ꓙꓵ ꓐꓯ ꓖꓶ ꓡꓳ꓿ ꓟꓴꓽ ꓖꓪ ꓕꓲ ꓚꓱꓹ ꓖꓪ ꓐꓴ ꓖꓪ ꓐꓴ ꓕꓲ ꓗꓪ 32 ꓕꓲ ꓗꓪ ꓟꓴꓽ ꓗꓪ ꓥꓪ ꓫꓸ ꓕꓱ ꓘꓶꓽ ꓔꓯ ꓠ ꓠꓹ ꓟꓲ ꓠꓯꓹ ꓥꓪ ꓐꓯ ꓘꓶꓽ ꓔꓯ ꓠ ꓡꓳ ꓐꓯ ꓢꓲ ꓠꓲ 32 ꓕꓱ ꓪꓴꓸ ꓔꓴ ꓟ ꓗꓪ ꓟꓴꓽ ꓖꓪ ꓕꓲ ꓚꓱꓹ ꓥꓳ ꓫꓵ꓿ ꓮ ꓕꓯ ꓬꓳ-ꓫꓴ ꓐꓰ ꓟꓳ-ꓫꓲ ꓠꓬ ꓟꓴꓽ ꓖꓪ ꓕꓱ ꓕꓲ ꓚꓱꓹ ꓟ ꓗꓪ ꓠꓬ ꓐꓯ ꓘꓶ ꓮꓽ ꓚꓵ ꓠꓬ ꓬꓲ ꓝꓲꓸ ꓬꓲ ꓝꓲꓸ ꓙꓳˍ ꓟ ꓑꓶꓸ ꓓꓴ ꓠꓲ ꓬꓲ-ꓢꓷ-ꓡꓰ ꓐꓴ ꓑ ꓙꓽ ꓟ ꓗꓪ ꓕꓱ ꓡꓰ ꓐꓯ ꓟꓸ ꓖꓶ ꓮꓽ ꓙꓵ ꓐꓯ ꓖꓶˍ ꓡꓳ ꓐꓯ ꓥ ꓥ꓿ ꓳ ꓟ ꓟꓳ-ꓫꓲ ꓐꓰ ꓬꓳ-ꓫꓴ ꓕꓲ ꓪꓺꓼ ꓢꓯꓼ ꓖꓶˍ ꓓꓴ ꓟ ꓟꓲꓽ ꓬꓰˍ ꓓꓴ ꓟ ꓥ ꓪ꓿ 32 ꓕꓱ 44 ꓝꓲ ꓟ ꓪꓴꓸ ꓟ ꓥꓳ꓿ ꓮ ꓕꓯ 34 ꓕꓱ 9 ꓝꓲ ꓗꓪ꓾ 34 ꓕꓱ 9 ꓝꓲ ꓗꓪ꓾ 34 ꓕꓱ 5 ꓝꓲ ꓗꓪ ꓚꓳ ꓪꓯ ꓠꓲ ꓥ꓿ ꓬꓰ-ꓧꓳ-ꓧꓪ ꓡꓰ ꓐꓯ ꓗꓷ ꓟ ꓡꓰ ꓐꓰ ꓬꓲ ꓚꓳ ꓑꓸ ꓟꓳ-ꓫꓲ ꓠꓬ ꓟꓳ-ꓮ-ꓐꓶ ꓟꓵꓽ ꓗꓪ ꓫꓵꓻꓳ꓿ ꓖꓳ ꓡꓱ ꓢꓲ ꓐꓱ-ꓒꓲ-ꓳ-ꓣ ꓔꓯ ꓔꓱꓹ ꓞꓹ ꓟ ꓟꓳ-ꓮ-ꓐꓶ ꓡꓳ ꓘꓴꓽ ꓗꓪ ꓬꓰ-ꓧꓳ-ꓧꓪ ꓡꓰ ꓬꓲ ꓔꓯ ꓔꓵꓸ ꓗꓷꓳ꓿ ꓬꓰ-ꓧꓳ-ꓧꓪ ꓡꓰ ꓪꓴ-ꓢ ꓬꓲ ꓚꓳ ꓑꓸ ꓕꓱ ꓟ ꓔꓯ ꓔꓵꓸ ꓗꓷ ꓐꓷ꓿ ꓮ ꓡꓲ ꓟ ꓔꓯ ꓡꓰ ꓪꓴ-ꓢ ꓡꓰ ꓔꓵꓸ ꓗꓷ ꓐꓱ ꓫꓬ ꓟꓽ ꓙꓳ꓿ ꓟꓳ-ꓫꓲ ꓕꓲ ꓣꓳ ꓔꓯ ꓡꓰ ꓥꓳ꓿ ꓬꓲ ꓫꓵꓻ ꓕꓯ ꓬꓲ ꓔꓯ ꓛꓳ ꓙ ꓢꓴ ꓟꓽ ꓙꓳ꓿ ꓬꓲ ꓕꓲ ꓟ ꓔꓵꓸ ꓪꓴ-ꓢ ꓟꓲꓽ ꓙꓬ ꓗꓪ ꓪꓴꓸ ꓡꓰ ꓟꓵꓽ ꓔꓯ ꓔꓱꓹ ꓠꓬꓲ ꓗꓷ ꓠꓬ ꓬꓲ ꓔ ꓢꓲ ꓠꓲ ꓖꓳ ꓡꓯꓼ ꓫꓵ ꓟ ꓔꓯ ꓫꓱꓹ ꓛꓳ ꓞꓲ ꓖꓳ ꓡꓱ ꓢꓲ ꓐꓲ ꓐꓲ ꓔꓱꓹ ꓞꓹ ꓟ ꓟꓳꓻ ꓐꓷ ꓡꓳ ꓘꓴꓽ ꓗꓪ ꓬꓰ ꓘꓳ ꓘꓪ ꓡꓰ ꓔꓯ ꓔꓱꓹ ꓗꓷꓳ꓿ ꓖꓳ ꓡꓱ ꓥ ꓟꓲ ꓠꓬꓲꓸ ꓠꓬꓲ ꓗꓪ ꓛꓲ ꓬꓲ ꓡꓲ ꓜꓴ ꓔꓯ ꓢꓷꓸ ꓢꓴ ꓟꓽ ꓙꓳ ꓕꓲ ꓐꓯ꓿ ꓟꓳ-ꓫꓲ ꓫꓵꓽ ꓝꓲ ꓟꓳ-ꓫꓲ ꓫꓵꓻ ꓕꓯ ꓬꓲ ꓠꓽ 120 ꓘꓳꓼ ꓙꓳˍ ꓟꓲ ꓬꓲ ꓢꓯꓼ ꓟꓽ ꓐ ꓡꓰ ꓟꓬ ꓢꓶꓽˍ ꓟꓲ ꓟꓽ ꓶꓻ ꓡꓰ꓿ ꓬꓲ-ꓢꓷ-ꓡꓰ ꓡ ꓞꓳ ꓠꓬ ꓟꓳ-ꓫꓲ ꓫꓵꓻ ꓟ ꓑꓶꓸ ꓓꓴ ꓟꓳ-ꓮ-ꓐꓷ ꓓꓰ ꓟꓵꓽ ꓗꓪ 30 ꓠꓬꓲ ꓫꓸ ꓙꓽ ꓡꓳ꓿ ꓖꓳ ꓡꓱ ꓠꓲ ꓟꓳ-ꓫꓲ ꓫꓵꓻ ꓕꓯ ꓗꓴ ꓝꓲꓸ ꓗꓪ ꓕꓲ ꓝꓲꓸ ꓪꓵ ꓝꓸ ꓬꓲ ꓡꓯ꓿ ꓟꓳ-ꓫꓲ ꓠꓬ ꓧꓶꓸ ꓕꓯ ꓡꓰ ꓠꓴ ꓠꓶ ꓬꓲ ꓤ ꓬꓳ-ꓫꓴ ꓔꓯ ꓬꓲ ꓛꓲ ꓟꓲꓽ ꓣꓱꓽ ꓞꓲ ꓠꓹ ꓟ ꓡꓯꓼ ꓒꓯꓹ ꓚꓰꓹ ꓖꓶ ꓗꓷ ꓠꓬꓲ ꓢꓷꓸ ꓠꓲꓹ ꓐꓰ ꓔꓱꓹ ꓠꓬꓲ ꓥ꓿ ꓢꓷꓸ ꓠꓲꓹ ꓐꓰ ꓙꓽ ꓗꓴꓸ ꓠꓲꓹ ꓠꓬ ꓬꓲ ꓔꓯ ꓐꓲ ꓞꓹ ꓡꓳ꓿ ꓢꓷꓸ ꓠꓲꓹ ꓢꓷꓸ ꓠꓲꓹ ꓐꓰ ꓙꓽ ꓗꓴꓸ ꓠꓲꓹ ꓡꓰ ꓟꓽ ꓫꓱꓸ ꓡꓯꓽ ꓘꓳˍ꓿ ꓢꓷꓸ ꓠꓲꓹ ꓠꓬ ꓣꓳ ꓢꓳ ꓟꓶ ꓕꓲ ꓫꓵꓽ ꓟ ꓔꓳꓹ ꓜꓳꓽ ꓟꓶ ꓟ ꓗꓪ ꓚꓬꓴ ꓢꓳ ꓟꓶ ꓕꓽ ꓕꓱ ꓡꓰ ꓗꓹ ꓳ ꓡꓲ ꓕꓽ ꓮꓸ ꓔꓳꓸ ꓟ ꓗꓪ ꓡꓯꓼ ꓒꓯꓹ ꓛꓲ ꓕꓽ ꓛꓴ ꓡ ꓥ꓿ ꓙꓽ ꓗꓴꓸ ꓠꓲꓹ ꓠꓹ ꓫꓵꓽ ꓥ ꓝꓮꓲ ꓕꓲ ꓪꓽ ꓕꓽ ꓛꓶ ꓐꓯ ꓓꓴ ꓟ ꓟꓽ ꓬꓰ ꓠꓹ ꓟ ꓗꓪ ꓕꓲ ꓡꓳ ꓫꓵꓽ ꓥ꓿ ꓢꓷꓸ ꓠꓲꓹ ꓔꓯ ꓜꓱꓽ ꓗꓴꓸ ꓡ ꓟ ꓠꓬ ꓙꓽ ꓗꓴꓸ ꓠꓲꓹ ꓙꓽ ꓗꓴꓸ ꓠꓲꓹ ꓠꓬ ꓬꓲ ꓔꓯ ꓐꓲ ꓞꓹ ꓡꓳ꓿ ꓖꓳ ꓡꓱ ꓠꓬꓲ ꓬꓲ-ꓢꓷ-ꓡꓰ ꓡ ꓞꓳ ꓠꓽ ꓟꓳ-ꓫꓲ ꓗꓪ ꓐꓰ ꓬꓯꓼ ꓧꓳꓽ ꓧꓪꓽ ꓡꓰ ꓖꓶ ꓡ ꓟ ꓕꓵꓼ ꓪ ꓔꓯ ꓬꓳ-ꓫꓴ ꓡꓰ ꓐꓯ ꓖꓶˍ ꓕꓯ ꓬꓲ ꓔꓯ ꓬꓲ ꓜꓶ ꓠ ꓠꓹ ꓡꓳ꓿ ꓟꓳ-ꓫꓲ ꓔꓯ ꓠ ꓠꓹ ꓟ ꓐꓰ ꓕꓲ ꓡꓰ ꓮ ꓟꓶ ꓠꓬ ꓬꓳ-ꓫꓴ ꓔꓯ ꓥ ꓟꓲ ꓬꓲ ꓪꓽ ꓠꓬ ꓟꓳ-ꓫꓲ ꓟꓽ ꓠꓬꓹ ꓕꓽ ꓠꓽ ꓠꓲ ꓕꓱ ꓟ ꓥꓳ꓾ ꓬꓳ-ꓫꓴ ꓕꓱ ꓟ ꓥꓳ ꓐꓯ ꓢꓲ ꓠꓲ ꓬꓲ ꓔꓯ ꓖꓳ ꓡꓰ ꓘꓳ ꓣꓴ ꓗꓷ꓾ ꓬꓲ ꓔꓯ ꓖꓶ ꓟꓽ ꓱꓽ ꓠꓱ ꓟꓽ ꓒꓳꓹ ꓔꓳ꓿ ꓮꓸ ꓫꓵ ꓑꓶꓸ ꓓꓴ ꓬꓲ ꓔꓯ ꓬꓲ ꓝꓲˍ ꓥ ꓖꓶ ꓬꓲ ꓗꓴꓸˍ ꓡꓯꓼ ꓖꓶ ꓐꓯ ꓢꓴ ꓖꓶ ꓟꓽ ꓙꓳˍ꓿ ꓘꓹ-ꓡꓱ-ꓐ ꓖꓶ ꓟꓽ ꓐꓯˍ꓿ ꓪꓴꓸ ꓡꓰ ꓠꓲ ꓪꓴ-ꓢ ꓠꓲ ꓢꓲ ꓟ ꓔꓯ ꓠꓬ ꓑ ꓫꓬꓼ ꓪꓴ ꓖꓶ ꓘꓳ ꓣꓴˍ ꓟ ꓐꓰ ꓕꓲ ꓡꓰ ꓣꓳ ꓥ ꓟꓲ ꓓꓴꓽ ꓙꓽ ꓢꓲ ꓠꓲ ꓬꓲ ꓖ ꓙꓳ ꓙꓳ ꓟꓲꓽ ꓬꓰˍ ꓕꓯ ꓠꓬ ꓠꓬꓲꓸ ꓠꓬꓲ ꓟ ꓣꓳ ꓦꓬꓼ ꓠꓬꓲ ꓗꓪ ꓥ ꓟꓲ ꓘꓴ ꓜꓲ ꓞꓳ ꓗꓳ ꓡꓳ ꓗꓪ ꓟꓲꓽ ꓬꓰ ꓢꓴ ꓐꓴ ꓔꓯ ꓮꓽ ꓘꓶꓸ ꓢꓯꓼ ꓖꓶ ꓠꓽ ꓔ ꓐꓯ ꓓꓴ ꓟ ꓗꓪ ꓕꓱ ꓡꓰ ꓕꓲ ꓕꓲ ꓕꓳ ꓟ ꓔꓯ ꓠꓽ ꓢꓲ ꓢꓲ ꓠꓲ ꓮ ꓟꓶ ꓡꓯꓼ ꓫꓵ ꓝꓸ ꓢꓲ ꓠꓲ ꓬꓲ ꓟꓶꓽ ꓗꓪ ꓬꓲ ꓔꓯ ꓙꓽ ꓖꓶ ꓪ ꓡꓰ ꓟ ꓮ ꓔꓲ ꓝꓸ ꓠ ꓙꓳ ꓢꓲ ꓙꓳ ꓢꓲ ꓥ ꓕꓳ ꓟ ꓕꓲ ꓑ ꓟ ꓠꓬ ꓕꓲ ꓕꓲ ꓩꓴ ꓟ ꓠꓬ ꓖꓴ ꓡꓰ ꓥ ꓟꓲ ꓮ ꓟꓶ ꓕꓲ ꓟ ꓟꓸ ꓟꓲ ꓕꓱ ꓟ ꓔꓯ ꓝꓸ ꓬꓲ ꓓꓴ ꓙꓳˍ ꓥ꓿ ꓳ ꓐꓯ ꓕꓱ ꓗꓪ ꓠꓽ ꓢ ꓠꓲ ꓥ ꓕꓲ ꓘꓶꓻ ꓤ ꓡ ꓚ ꓓꓳ ꓬꓲ ꓡꓯ ꓟꓳ꓿